ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ 3 ꓦ ꓟ 1 ꓠꓬꓲ 2026 ꓘꓳꓼ ꓢꓲ ꓒ ꓦꓬꓼ ꓠꓬꓲ ꓗꓪ ꓣꓳ ꓐꓴ ꓠ ꓡꓳꓸ ꓪ ꓠ ꓟ ꓓꓽ ꓪꓴ ꓠꓬ ꓪꓴ-ꓢ ꓶꓼ ꓓꓳ ꓫꓱꓹ ꓓꓳ ꓟꓶ ꓘꓳꓼ ꓒꓳꓹ ꓡ ꓟ ꓔꓯ ꓗ ꓕ ꓠꓹ ꓟ ꓚꓱꓹˍ ꓐꓰ ꓠꓻ ꓠꓬꓲˍ ꓟ ꓔꓯ ꓒꓳꓹ ꓟꓸ ꓖꓶˍ ꓟ ꓚꓱꓹ ꓟꓴꓽ ꓖꓪ ꓡꓰ ꓫꓵꓻ ꓐꓴ ꓔꓯ ꓣꓳ ꓐꓴ ꓠ ꓡꓳꓸ ꓪ ꓓꓴ ꓥꓳ꓿ ꓓꓽ ꓪꓴ ꓠꓬ ꓔꓲ ꓒ ꓙꓳ-ꓢꓯꓼ ꓛꓳ ꓔ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓐꓴ ꓠ ꓡꓳꓸ ꓓꓴ ꓬꓲ ꓡꓯ꓿ ꓧꓪꓸ ꓧꓪ ꓬꓲꓼ ꓤ ꓠꓬꓲ ꓤ ꓐꓴꓳ꓾ ꓢꓲꓽ ꓫꓬ ꓕꓳ ꓶ ꓗꓪ ꓣꓳ ꓡꓳꓸ ꓠꓬꓲˍ ꓕꓯ ꓪꓴ-ꓢ ꓠꓬ ꓢꓸ ꓢꓷ ꓟꓶ ꓢꓴ ꓔꓯ ꓬꓰ ꓙˍ ꓟ ꓫꓬꓼ ꓐꓽ ꓢꓴ ꓔꓯ ꓔꓳꓹ ꓙ ꓖꓶˍ ꓟ ꓠꓬꓲꓸ ꓞꓹ ꓢꓴ ꓕꓲ ꓛꓱꓽ ꓗꓪ ꓦꓰꓼ ꓞꓹ ꓟ ꓔꓯ ꓡꓰ ꓣꓳ ꓡꓳꓸ ꓟꓳˍ ꓡꓳ꓿ ꓪꓴ-ꓢ ꓚꓱꓹ ꓠꓬ ꓞꓳ ꓤ ꓚꓱꓹ ꓐꓰ ꓟꓽ ꓪꓽ꓿ ꓣꓳ ꓞꓳ ꓤ ꓥꓳ ꓐꓯ ꓠꓬ ꓒꓴ ꓙꓳ ꓢꓴ꓾ ꓫꓱ ꓙꓳ ꓢꓴ꓾ ꓙꓵꓽ ꓪ ꓙꓳ ꓢꓴ꓾ ꓫꓬꓼ ꓙꓳ ꓪꓽ ꓠꓬꓲ ꓢꓴ ꓔꓯ ꓡꓰ ꓣꓳ ꓠꓬ ꓔ ꓠꓲꓹ ꓫꓵˍ ꓡꓳ꓿ ꓬꓲ ꓪꓽ ꓐꓰ ꓕꓲ ꓡꓰ ꓞꓳ ꓙꓳ ꓠꓲꓹ ꓫꓵˍ ꓡꓳ꓿ ꓮ ꓡꓲꓳ ꓐꓯ ꓠꓬ ꓬꓲ ꓪꓽ ꓣꓳ ꓔꓯ ꓬꓲꓻ ꓙ ꓡ ꓠꓹ ꓟ ꓐꓱ ꓶ꓾ ꓥ ꓠꓬ ꓬꓲ ꓪꓽ ꓔꓯ ꓦ ꓡꓱ ꓠꓹ ꓟ ꓐꓱ ꓶ꓾ ꓕꓲ ꓡꓱ ꓫꓵꓽ ꓢꓷꓸ ꓠꓲꓹ ꓙꓳ꓾ ꓙꓵꓽ ꓪ ꓙꓳ꓾ ꓒꓴ ꓙꓳ꓾ ꓫꓱ ꓙꓳ ꓢꓴ ꓔꓯ ꓡꓰ ꓞꓳ ꓤ ꓠꓬ ꓔ ꓠꓲꓹ ꓫꓵˍ ꓡꓳ꓿ ꓬꓲꓻ ꓙ ꓠꓲꓹ ꓫꓵˍ ꓡꓳ꓿ ꓖꓳ ꓡꓱ ꓐꓯ ꓥ ꓟꓬ ꓪꓴ-ꓢ ꓚꓱꓹ ꓠꓬ ꓕꓱ ꓡꓰ ꓟꓽ ꓥ꓿ ꓪꓴ-ꓢ ꓚꓱꓹ ꓠꓬ ꓢꓸ ꓢꓴ ꓟꓶꓽ ꓢꓴ꓾ ꓫꓬꓼ ꓐꓽ ꓢꓴ꓾ ꓪꓴꓽ ꓧꓶ ꓢꓴ꓾ ꓮꓸ ꓫꓵ ꓡꓰ ꓬꓰ ꓟꓽ ꓐ ꓡ ꓢꓴ꓾ ꓠꓬꓲꓸ ꓞꓹ ꓢꓴ ꓕꓲ ꓛꓱꓽ ꓗꓪ ꓮ ꓕꓯ ꓥ ꓟꓲ ꓬꓲ ꓠꓬ ꓦꓰꓼ ꓞꓹ ꓡꓳ꓿ ꓢꓸ ꓠꓯ ꓡꓲ ꓠꓽ ꓕꓯ ꓠꓽ ꓗꓪ ꓢꓲ ꓒꓽ ꓦꓬꓼ ꓠꓬꓲ ꓗꓪ ꓣꓳ ꓐ ꓙꓽ ꓪ ꓟ ꓢꓲꓽ ꓫꓬ ꓕꓳ ꓶ ꓥ ꓟꓲ ꓟ-ꓕꓲ ꓕꓳ ꓶ 5 ꓕꓱ 1 ꓝꓲꓸ ꓗꓪ ꓐꓰ 12 ꓝꓲꓸ ꓗꓪ ꓞꓲ ꓥ ꓡꓳ꓿ ꓪꓴ-ꓢ ꓠꓬ ꓣꓳ ꓔꓯ ꓮ ꓡꓲ ꓫꓵꓽ ꓬꓯꓼ ꓠꓬ ꓶꓼ ꓙꓳ ꓫꓱ ꓙꓳˍ ꓡꓳ ꓐꓯ ꓟꓳꓸ ꓖꓶ ꓡ ꓟ ꓬꓲ ꓚꓱꓹ ꓥ ꓡꓳ꓿ ꓢꓲꓽ ꓫꓬ ꓕꓳ ꓶ ꓗꓪ ꓣꓳ ꓡꓳꓸ ꓠꓬꓲˍ ꓕꓯ ꓦ ꓗꓪ ꓞꓳ ꓢꓸ ꓥ ꓟ ꓚꓬꓹ ꓪ ꓢꓴ ꓠꓬ ꓶꓼ ꓙꓳ ꓫꓱ ꓙꓳˍ ꓡꓳ꓿ ꓠꓲꓹ ꓥꓴ ꓢꓴ ꓠꓬ ꓶꓼ ꓙꓳ ꓫꓱ ꓙꓳˍ ꓡꓳ꓿ ꓠꓲꓹ ꓟ ꓠꓴꓽ ꓢꓴ ꓠꓬ ꓶꓼ ꓙꓳ ꓫꓱ ꓙꓳˍ ꓡꓳ꓿ ꓜꓲꓻ ꓫꓬꓻ ꓟ ꓔꓯ ꓟꓷꓼ ꓢꓴ ꓠꓬ ꓶꓼ ꓙꓳ ꓫꓱ ꓙꓳˍ ꓡꓳ꓿ ꓢꓴ ꓔꓯ ꓫꓱꓸ ꓤ ꓠꓬ ꓶꓼ ꓙꓳ ꓫꓱ ꓙꓳˍ ꓡꓳ꓿ ꓠꓲꓹ ꓟ ꓢꓲꓽ ꓫꓬ ꓢꓴ ꓠꓬ ꓶꓼ ꓙꓳ ꓫꓱ ꓙꓳˍ ꓡꓳ꓿ ꓢꓴ ꓔꓯ ꓧꓳꓹ ꓡꓯꓽ ꓘꓳ ꓝꓲ ꓢꓴ ꓠꓬ ꓶꓼ ꓙꓳ ꓫꓱ ꓙꓳˍ ꓡꓳ꓿ ꓜꓲꓻ ꓫꓬꓻ ꓟ ꓪꓴꓸ ꓠꓬꓲ ꓗꓸ ꓧꓪꓸ ꓟ ꓟꓶ ꓢꓴ ꓠꓬ ꓶꓼ ꓙꓳ ꓫꓱ ꓙꓳˍ ꓡꓳ꓿ ꓥꓪ ꓪꓴꓸ ꓠꓬꓲ ꓢꓴ ꓡꓰ ꓠꓴ ꓔꓯ ꓢꓸ ꓝꓲ꓾ ꓠꓴ ꓔꓯ ꓗꓸ ꓧꓪ ꓝꓮꓲ ꓠꓴ ꓔꓯ ꓥꓶˍ ꓟ ꓬꓲ ꓫꓵꓽ ꓬꓲ ꓙꓰ ꓐꓯ ꓡ ꓠꓬ ꓠꓴ ꓪꓽ ꓠꓽ ꓶꓼ ꓙꓳ ꓫꓱ ꓙꓳˍ ꓡꓳ ꓐꓰ ꓐꓯ ꓔ ꓡꓳ꓿ ꓢꓲ ꓒꓽ ꓬꓰ-ꓢꓴ ꓬꓲ ꓶꓼ ꓙꓳ ꓫꓱ ꓙꓳ ꓘꓶꓽ ꓠꓬ ꓟꓲ ꓠꓯ ꓚꓱꓹ ꓗꓪ ꓝꓳꓸ ꓓꓵꓽ ꓙꓽ ꓠꓬ ꓮ ꓡꓲ ꓓꓵꓽ ꓙꓽ ꓠꓬꓲ ꓡꓰ ꓶꓼ ꓙꓳ ꓫꓱ ꓙꓳ ꓫꓱꓽ ꓚꓱꓹ ꓟꓽ ꓥ꓿ ꓮꓸ ꓫꓵ ꓑꓶꓸ ꓓꓴ ꓥ ꓡ ꓕꓱ ꓟ ꓠꓬ ꓟꓽ ꓢ ꓡꓰ ꓟꓽ ꓞꓲ ꓚꓵ ꓚꓵ ꓣꓳ ꓤꓲ ꓐꓱ ꓶ ꓫꓬꓼ ꓕꓵꓼ ꓠ ꓔ ꓟ ꓚꓵ ꓚꓵ ꓢ ꓟ ꓚꓱꓹ ꓕꓲ ꓚꓱꓹ ꓥ ꓡꓳ꓿ ꓞꓳ ꓢ ꓶꓼ ꓙꓳ ꓫꓱ ꓙꓳ ꓐꓯˍ ꓟ ꓠꓬ ꓮꓸ ꓫꓵ ꓬꓲ ꓢꓲ ꓥ ꓡ ꓥ ꓡꓳ꓿ ꓬꓲꓼ ꓤ ꓠꓬꓲ ꓤ ꓐꓴ ꓣꓳ ꓢꓲꓽ ꓫꓬ ꓕꓳ ꓶ ꓕꓱ ꓟ ꓔꓯ ꓬꓲ ꓜꓲ ꓐꓯ ꓡꓳꓸ ꓠꓬꓲˍ ꓕꓯ ꓪꓴ-ꓢ ꓐꓯ ꓠꓲꓹ ꓫꓵ ꓟ ꓔꓯ ꓠꓬ ꓣꓳ ꓫꓬꓽ ꓫꓬꓽ ꓡꓰ ꓟꓳꓻ ꓓ ꓥꓳ꓿ ꓪꓴ-ꓢ ꓠꓬ ꓢꓸ ꓙꓱ ꓟꓶ ꓬꓰ-ꓢꓴ ꓒ ꓕꓲ ꓗꓪ ꓔꓬ ꓡꓳ ꓐꓯˍ ꓟ ꓬꓲ ꓬꓲ ꓢꓲ ꓥ ꓡꓳ꓿ ꓢꓸ ꓙꓱ ꓟꓶ ꓙꓱˍ ꓕꓯ ꓓꓵꓽ ꓙꓽ ꓪꓴꓽ ꓧꓶ ꓠꓲꓹ ꓟ ꓘꓶꓻ ꓡꓶꓽ ꓓꓴ ꓗꓽ ꓡ ꓓꓴ ꓮ ꓡꓲ ꓗꓪ ꓡꓰ ꓦ ꓡꓱ ꓖꓴ ꓟꓽ ꓙꓳ ꓢꓴ ꓒ ꓕꓲ ꓗꓪ ꓢꓲ ꓒꓽ ꓬꓰ-ꓢꓴ ꓪꓴ-ꓢ ꓠꓬ ꓮ ꓕꓯ ꓥ ꓟꓲ ꓒ ꓕꓲ ꓔꓬ ꓡꓳ꓿ ꓬꓲ ꓔꓯ ꓘꓴ ꓬꓲ ꓠꓬ ꓓꓽ ꓔꓴˍ ꓡꓳ ꓐꓯˍ ꓟ ꓣꓳ ꓔꓯ ꓐꓯ ꓟꓴ ꓖꓶ ꓡ ꓔꓬ ꓡ ꓟ ꓥ ꓡꓳ꓿ ꓖꓳ ꓡꓱ ꓠꓬꓲ ꓢꓸ ꓢꓴ ꓟꓶ ꓢꓴ ꓒ ꓕꓲ ꓗꓪ ꓪꓴ-ꓢ ꓔꓬ ꓟ ꓬꓲ ꓔꓶ ꓙꓱꓽ ꓠꓬ ꓞꓳ ꓢꓸ ꓐꓴ ꓠꓬ ꓬꓲ ꓪꓽ ꓦ ꓡꓱ ꓖꓴ ꓠꓬ ꓪꓴ-ꓢ ꓕꓲ ꓣꓳˍ ꓡꓰ ꓙꓳˍ ꓡꓳ꓿ ꓬꓲ ꓪꓽ ꓠꓬ ꓒꓴ ꓫꓵ ꓟꓽ ꓙꓳ꓾ ꓢꓷꓸ ꓠꓲꓹ ꓟꓽ ꓙꓳ꓾ ꓫꓬꓼ ꓪꓽ ꓟꓽ ꓙꓳ ꓟ ꓑꓶꓸ ꓓꓴ ꓮ ꓡꓲ ꓗꓪ ꓡꓰ ꓦ ꓡꓱ ꓟꓽ ꓠ꓾ ꓬꓲ ꓪꓽ ꓦ ꓡꓱ ꓚꓱꓹ ꓠꓬ ꓪꓴ-ꓢ ꓕꓲ ꓣꓳˍ ꓡꓰ ꓙꓳˍ ꓡꓳ꓿ ꓖꓳ ꓡꓱ ꓠꓬꓲ ꓪꓴ-ꓢ ꓠꓬ ꓬꓲ ꓪꓽ ꓒ ꓕꓲ ꓗꓪ ꓔꓬ ꓡꓳ꓿ ꓮꓸ ꓫꓵ ꓥ ꓟꓲ ꓬꓲ ꓪꓽ ꓠꓲꓹ ꓟ ꓠꓯꓸ ꓘꓴꓽ ꓗꓪ ꓔꓽ ꓪꓴꓽ ꓓꓴ꓾ ꓬꓲ ꓪꓽ ꓠꓲꓹ ꓟ ꓠꓯꓸ ꓘꓴꓽ ꓗꓪ ꓫꓬꓼ ꓦ ꓓꓴ ꓠꓬ ꓪꓴ-ꓢ ꓕꓲ ꓣꓳˍ ꓡꓰ ꓙꓳˍ ꓟ ꓑꓶꓸ ꓓꓴ ꓪꓴ-ꓢ ꓠꓬ ꓬꓲ ꓪꓽ ꓒ ꓕꓲ ꓗꓪ ꓔꓬ ꓟ ꓥ ꓡꓳ꓿ ꓖꓳ ꓡꓱ ꓠꓬꓲ ꓞꓳ ꓢꓸ ꓒ ꓕꓲ ꓗꓪ ꓡꓰ ꓪꓴ-ꓢ ꓔꓬ ꓡ ꓐꓰ ꓠ ꓠꓬꓲ ꓜꓲˍ ꓡꓳ꓿ ꓟꓽ ꓥ꓿ ꓣꓳ ꓢꓲꓽ ꓫꓬ ꓕꓳ ꓶ ꓗꓪ ꓟꓳꓻ ꓟ ꓡꓰ ꓐꓰ ꓠꓲꓹ ꓟ ꓠꓴꓽ ꓢꓴ ꓠꓲꓹ ꓟ ꓠꓯꓸ ꓘꓴꓽ ꓗꓪ ꓢꓲ ꓒꓽ ꓬꓰ-ꓢꓴ ꓐꓱ ꓶ ꓫꓸ ꓔꓬ ꓢꓴ ꓒ ꓕꓲ ꓗꓪ ꓥ ꓟꓲ ꓪꓴ-ꓢ ꓔꓬ ꓡꓳ꓿ ꓮ ꓡꓲꓳ ꓐꓯ ꓠꓬ ꓢꓸ ꓢꓴ ꓟꓶ ꓢꓴ ꓐꓰ ꓐꓯ ꓕꓯ ꓒꓴ ꓤ ꓫꓵ ꓤ ꓔꓯ ꓢꓸ ꓟ ꓡꓰ ꓟꓽ ꓞꓲ ꓣꓳ ꓜꓲꓻˍ ꓟ ꓐꓱ ꓶ ꓠꓲꓹ ꓟ ꓢꓸ ꓟ ꓔꓯ ꓥꓳꓽ ꓣꓳ ꓦꓲ ꓘꓳꓽ ꓗꓪ ꓠꓱ ꓠꓲꓹ ꓐꓱ ꓶ ꓠꓲꓹ ꓢꓸ ꓟꓬ ꓢꓸ ꓟ ꓔꓳꓹ ꓜꓳꓽˍ ꓕꓯ ꓣꓳ ꓠꓬ ꓶꓼ ꓙꓳ ꓫꓵ ꓙꓳˍ ꓟ ꓥ ꓡꓳ꓿ ꓕꓱ ꓟ ꓔꓯ ꓥ ꓟꓲ ꓢꓸ ꓟ ꓟꓶˍ ꓟ ꓡꓰ ꓣꓳ ꓐꓯ ꓛꓬ ꓡꓳ꓿ ꓒꓴ ꓤ ꓫꓵ ꓤ ꓢꓸ ꓟ ꓔꓯ ꓡꓰ ꓢꓸ ꓐꓰ ꓟꓽ ꓐꓯ꓿ ꓠꓱ ꓠꓲꓹ ꓦꓲ ꓘꓳꓽ ꓠꓯꓸ ꓘꓳꓽ ꓗꓪ ꓠꓱ ꓠꓲꓹ ꓐꓱ ꓶ ꓢꓸ ꓙꓵ ꓟꓶ ꓙꓱˍ ꓟ ꓥ ꓟꓲ ꓢꓸ ꓟ ꓥ ꓡꓳ꓿ ꓣꓳ ꓦꓲ ꓢꓲ ꓒꓽ ꓐꓱ ꓶ ꓜꓲꓽ ꓘꓴ ꓠꓲꓹ ꓗꓪ ꓐꓰ ꓔꓬ ꓟ ꓣꓳ ꓦꓲ ꓢꓲ ꓟ ꓔꓯ ꓠꓲꓹ ꓠꓵˍ ꓟ ꓑꓶꓸ ꓓꓴ ꓜꓲꓽ ꓘꓴ ꓠꓲꓹ ꓗꓪ ꓐꓰ ꓞꓳ ꓙꓳˍ ꓟ ꓕꓱ ꓟ ꓥ ꓟꓲ ꓣꓳ ꓢꓸ ꓟ ꓟꓶˍ ꓟ ꓥ ꓡꓳ꓿ ꓣꓳ ꓠꓲꓹ ꓟ ꓢꓸ ꓔꓬ ꓟ ꓥ ꓡꓳ꓿ ꓔꓱꓹ ꓜꓳꓽˍ ꓟ ꓐꓱ ꓶ ꓣꓳ ꓠꓲꓹ ꓢꓸ ꓟ ꓣꓳ ꓠꓬ ꓗꓶꓸ ꓠꓹ ꓟ ꓬꓲ ꓚꓱꓹ ꓓꓳ ꓡ ꓥ ꓟꓲ ꓚꓲ ꓛꓬ ꓦꓲ ꓢꓲ ꓒꓽ ꓦꓲ ꓢꓲ ꓟ ꓔꓯ ꓥꓳꓽ ꓗꓷ ꓠꓹ ꓟ ꓬꓲ ꓚꓱꓹ ꓓꓳ ꓡ ꓥ ꓟꓲ ꓖꓳ ꓟ ꓔꓯ ꓣꓳ ꓟꓽ ꓧꓪ꓾ ꓖꓳ ꓟ ꓔꓯ ꓣꓳ ꓟꓽ ꓣꓴ꓿ ꓬꓲ ꓚꓲ ꓬꓲ ꓒꓯꓼ ꓖꓳ ꓟ ꓔꓯ ꓣꓳ ꓡꓳ ꓒꓰ ꓢꓲ ꓠꓬꓲ ꓜꓲꓻˍ ꓟ ꓕꓲ ꓚꓱꓹ ꓗꓪ ꓫꓬꓼ ꓕꓱˍ ꓡꓳ꓿ ꓕꓱ ꓟ ꓥ ꓟꓲ ꓠꓲꓹ ꓢꓸ ꓟ ꓥ ꓡꓳ꓿ ꓝꓮꓲ ꓙꓵꓻ ꓠꓲꓹ ꓐꓱ ꓶ ꓠꓲꓹ ꓢꓸ ꓟ ꓣꓳ ꓦꓲ ꓘꓴꓽ ꓗꓪ ꓪꓽ ꓘꓴˍ ꓐꓰ ꓐꓯˍ ꓕꓯ ꓤꓹ ꓠꓬꓲ ꓫꓵꓽ ꓠꓬꓲ ꓓꓴ ꓘꓶꓻ ꓡꓶꓽ ꓗꓽ ꓡꓶꓽ ꓓꓴ ꓔꓳꓹ ꓜꓳꓽ ꓡ ꓡꓳ꓿ ꓖꓳ ꓟ ꓘꓴꓽ ꓠꓯꓸ ꓘꓴꓽ ꓗꓪ ꓪꓴ-ꓢ ꓔꓯ ꓡꓰ ꓧꓪꓸ ꓡꓳ꓾ ꓪꓴ-ꓢ ꓔꓯ ꓡꓰ ꓢꓲꓸ ꓡꓳ꓿ ꓕꓱ ꓟ ꓠꓬ ꓣꓳ ꓫꓸ ꓙꓵ ꓟꓶ ꓙꓱˍ ꓟ ꓥ ꓡꓳ꓿ ꓜꓲꓻˍ ꓟ ꓔꓯ ꓬꓰ ꓠꓹ ꓟ ꓐꓱ ꓶ ꓗꓽ ꓕ ꓟ ꓔꓯ ꓣꓳ ꓙꓽ ꓙꓰˍ ꓡꓳ꓿ ꓕꓱ ꓟ ꓠꓬ ꓫꓸ ꓢꓴ ꓟꓶ ꓢꓴ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓪꓴ-ꓢ ꓠꓬ ꓫꓸ ꓢꓴ ꓟꓶ ꓢꓴ ꓫꓬꓼ ꓐꓽ ꓢꓴ ꓔꓯ ꓠꓲꓹ ꓠꓵˍ ꓐꓯˍ ꓟ ꓫꓸ ꓟ ꓠꓬ ꓜꓲꓻˍ ꓟ ꓑꓶꓸ ꓓꓴ ꓟꓽ ꓥ꓿ ꓫꓸ ꓕꓯ ꓑꓳꓸ ꓜꓲꓻˍ ꓫꓵꓽ ꓟꓽ ꓥ꓿ ꓖꓳ ꓡꓱ ꓐꓯ ꓥ ꓟꓲ ꓫꓸ ꓟ ꓬꓲ ꓘꓴꓽ ꓠꓯꓸ ꓘꓴꓽ ꓗꓪ ꓪꓴ-ꓢ ꓔꓯ ꓠꓲꓹ ꓠꓵ ꓢꓴ ꓠꓬ ꓶꓼ ꓜꓴ ꓫꓱ ꓙꓳˍ ꓡꓳ ꓐꓰ ꓐꓯˍ ꓟ ꓬꓲ ꓬꓲꓼ ꓢꓲ ꓥ ꓡꓳ꓿ ꓮ ꓡꓲꓳ ꓐꓯ ꓠꓬ ꓫꓸ ꓥ ꓟꓲ ꓟꓽ ꓜꓲ ꓠꓯ ꓫꓵꓽ ꓮꓽ ꓟꓬꓹ ꓔꓬ ꓡꓳ꓿ ꓒꓴ ꓫꓵ ꓫꓸ ꓟ ꓡꓰ ꓟꓽ ꓞꓲ ꓠꓲꓹ ꓟ ꓖꓳꓼˍ ꓟ ꓢꓴ ꓔꓯ ꓠꓬꓲꓸ ꓤˍ ꓟ ꓠꓲꓹ ꓟ ꓟꓽ ꓒꓴ ꓟ ꓞꓳ ꓫꓸ ꓮꓽ ꓟꓬꓹ ꓙꓳˍ ꓡꓳ꓿ ꓕꓱ ꓟ ꓡꓰ ꓐꓰ ꓞꓳ ꓐꓳ ꓥ ꓔꓯ ꓑꓳꓸ ꓥꓶ ꓢꓴ ꓟꓽ ꓥ꓿ ꓞꓳ ꓐꓳ ꓥ ꓟꓲ ꓠꓲꓹ ꓟ ꓜꓲꓻ ꓫꓵꓽ ꓪꓴ-ꓢ ꓔꓯ ꓙꓳ ꓒꓵꓽ ꓫꓵꓽ ꓮꓽ ꓟꓬꓹ ꓙꓳˍ ꓡꓳ꓿ ꓖꓳ ꓡꓱ ꓠꓬꓲ ꓪꓴ-ꓢ ꓬꓲ ꓫꓸ ꓢꓴ ꓟꓶ ꓢꓴ ꓐꓯˍ ꓟ ꓠꓬ ꓜꓲꓻˍ ꓟ ꓐꓱ ꓶ꓾ ꓙꓵꓻ ꓠꓲꓹ ꓐꓱ ꓶ꓾ ꓚꓲ ꓛꓬ ꓠꓲꓹ ꓟ ꓘꓴꓽ ꓠꓯꓸ ꓗꓪ ꓠꓲꓹ ꓫꓸ ꓟ ꓔꓯ ꓐꓯˍ ꓡꓳ꓿ ꓬꓲꓼ ꓤ ꓠꓬꓲ ꓤ ꓐꓴꓳ꓾ ꓪꓴ-ꓢ ꓠꓬ ꓫꓸ ꓢꓴ ꓟꓶ ꓢꓴ ꓔꓯ ꓠꓲꓹ ꓠꓵˍ ꓡꓳ꓾ ꓫꓬꓼ ꓐꓽ ꓢꓴ ꓔꓯ ꓠꓲꓹ ꓠꓵˍ ꓡꓳ꓿ ꓠꓴ ꓠꓬ ꓝꓴꓲ ꓮ ꓡꓲ ꓬꓰ ꓔꓬ ꓥ ꓟꓲ ꓚꓱꓹ ꓡ ꓢꓲ ꓠꓬꓲ ꓪꓴ-ꓢ ꓔꓬ ꓗꓪ ꓡꓯ꓿ ꓪꓴ-ꓢ ꓐꓰ ꓠꓴ ꓠꓬꓲꓽ ꓗꓴꓸ ꓝꓲꓸ ꓗꓪ ꓗꓽ ꓕ ꓓꓻ ꓟ ꓮꓽ ꓙꓵ ꓔꓯ ꓠꓴ ꓮ ꓡꓲ ꓐꓰ ꓫꓬꓼ ꓕꓱ ꓢꓲ ꓠꓬꓲ ꓘꓳꓹ ꓑ ꓙꓰˍ ꓡ ꓐꓯˍ ꓟ ꓔꓯ ꓪꓴ-ꓢ ꓡꓳꓸ ꓔꓬ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓣꓳ ꓚꓲ ꓛꓬ ꓤꓲ ꓗꓪ ꓮ ꓡꓲ ꓫꓵꓽ ꓔꓳꓹ ꓜꓳꓽ ꓡ ꓥ ꓟꓲ ꓪꓴ-ꓢ ꓔꓯ ꓟꓽ ꓡꓳ ꓒꓱ ꓒꓰ ꓐꓰ ꓪꓳꓼ ꓗꓴ ꓠꓹ ꓟ ꓢꓳꓸ ꓗꓴ ꓠꓹ ꓟ ꓫꓬꓼ ꓕꓱ ꓙꓰ ꓡꓯꓼ ꓢ ꓟꓳ꓿ ꓕꓱ ꓕꓲ ꓑ ꓗꓪ ꓠꓬ ꓟꓶ ꓘꓳ ꓒꓳꓹ ꓡ ꓟ ꓔꓯ ꓗꓽ ꓕ ꓠꓹ ꓟ ꓚꓱꓹ ꓔꓯ ꓒꓳ-ꓡꓳ ꓬꓲ ꓟꓲꓽ ꓗꓪ ꓐꓰ ꓐꓯ ꓟꓸ ꓖꓶ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓶ ꓘꓳˍ ꓐꓰ ꓫꓸ ꓕꓱˍ ꓟ ꓚꓱꓹ ꓗꓪ ꓠꓬ Our Common Home ꓐꓯˍ ꓟ ꓣꓳꓽ ꓮꓽ ꓙꓵ ꓢꓴ ꓔꓬ ꓟ ꓦꓲ ꓘꓴꓽ ꓓꓽ ꓐꓯˍ ꓟ ꓚꓱꓹ ꓗꓪ ꓐꓰ ꓮꓽ ꓙꓵ ꓢꓴ ꓔꓯ ꓐꓯ ꓟꓸ ꓖꓶ ꓡ ꓥꓳ꓿ ꓕꓱ ꓟ ꓠꓬ ꓑꓳꓸ ꓒ-ꓣ-ꓢꓲ ꓡꓰ ꓐꓳ ꓔ ꓟ ꓡꓺꓳ-ꓓ-ꓓꓳ ꓢꓰꓽ ꓐꓯˍ ꓟ ꓕꓳ ꓶ ꓗꓪ ꓐꓰ ꓣꓳꓽ ꓮꓽ ꓙꓵ ꓢꓴ ꓔꓬ ꓟ ꓦꓲ ꓘꓴꓽ ꓓꓽ ꓐꓯˍ ꓟ ꓚꓱꓹ ꓗꓪ ꓐꓰ ꓥ ꓡꓳ꓿ ꓣꓳꓽ ꓟꓲ ꓠꓯ ꓗꓪ ꓔꓬ ꓟ ꓡ ꓞꓳ ꓮꓽ ꓙꓵ ꓠꓬ ꓟꓽ ꓪꓽ ꓡꓯꓽ ꓘꓳˍ ꓟ ꓟꓽ ꓫꓱꓸ ꓡꓯꓽ ꓘꓳˍ ꓟ ꓫꓸ ꓕꓱ ꓘꓶꓽ ꓝꓮꓲ ꓟꓽ ꓪꓽ ꓡꓯꓽ ꓘꓳˍ ꓟ ꓟꓽ ꓫꓱꓸ ꓡꓯꓽ ꓘꓳˍ ꓟ ꓡꓲ ꓒꓲꓼ ꓔꓬ ꓔꓶ ꓟꓴꓽ ꓗꓴꓷꓼ ꓗꓪ ꓔꓬ ꓢꓴ ꓐꓴ ꓥ ꓡꓳ꓿ ꓖꓳ ꓡꓱ ꓥ ꓟꓲ ꓟꓲꓽ ꓣꓳꓽ ꓮꓽ ꓙꓵ ꓢꓴ ꓜꓲ ꓡꓯꓽ ꓘꓳˍ ꓟ ꓪꓽ ꓡꓯꓽ ꓘꓳˍ ꓬꓲ ꓔꓶꓸ ꓕꓲ ꓟ ꓙꓳˍ ꓟ ꓥ ꓡꓳ꓿ ꓖꓳ ꓟ ꓠꓬ ꓟꓲ ꓠꓯ ꓦꓲ ꓘꓴꓽ ꓓꓽ ꓗꓪ ꓥ ꓡꓳ꓿ ꓟꓲ ꓠꓯ ꓔꓯ ꓣꓳꓽ ꓮ ꓡꓲ ꓐꓰ ꓡꓳꓸ ꓟꓳꓻ ꓔꓬ ꓡ꓿ ꓘꓴ ꓜꓲ ꓞꓳ ꓡꓰ ꓟꓸ ꓖꓶ ꓡ ꓟ ꓚꓱꓹ ꓗꓪ ꓐꓰ ꓟꓲ ꓠꓯ ꓔꓯ ꓠꓬ ꓣꓳꓽ ꓠꓲꓹ ꓫꓸ ꓪ ꓡꓰ ꓝꓮꓲ ꓣꓳꓽ ꓬꓲ ꓠꓲꓹ ꓫꓸ ꓪ ꓡꓰ ꓬꓰ ꓠꓹ ꓟ ꓬꓲ ꓔꓶꓸ ꓟꓽ ꓥ ꓐꓰ ꓟꓸ ꓖꓶ ꓔ ꓟ ꓟꓲ ꓥ ꓡꓳ꓿ ꓣꓳꓽ ꓟꓲ ꓠꓯ ꓗꓪ ꓞꓳ ꓙꓳ ꓢꓯꓸ ꓔꓬ ꓟ ꓟꓲ ꓠꓯ ꓡ ꓞꓳ ꓮꓽ ꓙꓵ ꓐꓴ ꓠꓬ ꓕꓲ ꓠꓲꓹ ꓕꓲ ꓪꓺꓼ ꓔꓬ ꓠꓹ ꓟ ꓦꓲ ꓘꓴꓽ ꓓꓽ ꓕꓲ ꓦꓲ ꓥ ꓡꓳ꓿ ꓠꓴ ꓥꓪ ꓓꓴꓽ ꓙꓽ ꓠꓬꓲ ꓡꓯ ꓣꓳꓽ ꓔꓬ ꓟ ꓦꓲ ꓔꓯ ꓠꓴ ꓥꓪ ꓔꓬ ꓟ ꓦꓲ ꓔꓯ ꓠꓬ ꓮꓽ ꓘꓶꓸ ꓛꓲ ꓢꓲꓽ ꓢꓲꓽ ꓫꓬꓽ ꓫꓬꓽ ꓙꓳ ꓝꓲˍ ꓟ ꓟꓲ ꓥ ꓡꓳ꓿ ꓮꓽ ꓘꓶꓸ ꓛꓲ ꓡꓳꓸ ꓐꓲ ꓠꓹ ꓟ ꓐꓲ ꓫꓵꓽˍ ꓟ ꓟꓲ ꓥ ꓡꓳ꓿ ꓝꓮꓲ ꓮꓽ ꓘꓶꓸ ꓛꓲ ꓒꓴꓽˍ ꓟ ꓣꓱꓽ ꓫꓵꓽ ꓣꓱꓽ ꓙꓵꓽ ꓔꓯ ꓣꓱꓽ ꓢꓲ ꓠꓬꓲ ꓦꓲ ꓔꓯ ꓫ ꓔ ꓟ ꓟꓲ ꓥ ꓡꓳ꓿ ꓖꓳ ꓡꓱ ꓥ ꓟꓲ ꓟꓲ ꓠꓯ ꓡ ꓞꓳ ꓮꓽ ꓙꓵ ꓐꓴ ꓔꓬ ꓟ ꓦꓲ ꓓꓽ ꓠꓬ ꓠꓬꓲꓸ ꓠꓬꓲ ꓣꓳꓽ ꓟꓲ ꓠꓯ ꓡ ꓞꓳ ꓐꓴ ꓡꓰ ꓟꓲ ꓠꓯ ꓔꓯ ꓮ ꓡꓲ ꓐꓰ ꓗꓪꓽ ꓫꓵꓽ ꓔꓬ ꓡ ꓐꓯˍ ꓟ ꓔꓯ ꓣꓳꓽ ꓡꓳꓸ ꓟꓳˍ ꓟ ꓟꓲ ꓥ ꓡꓳ꓿ ꓘꓴ ꓞꓳ ꓗꓪ ꓐꓰ ꓟꓸ ꓖꓶ ꓔ ꓟ ꓠꓬ ꓠꓬꓲꓸ ꓠꓬꓲ ꓟꓲ ꓠꓯ ꓡ ꓞꓳ ꓐꓴ ꓠꓬ ꓟꓲ ꓠꓯ ꓔꓯ ꓣꓳꓽ ꓔꓬ ꓟ ꓦꓲ ꓕꓲ ꓦꓲ ꓟꓽ ꓢꓪꓽ ꓟꓽ ꓓꓴꓽ ꓙꓽ ꓶꓻ ꓡꓯꓼ ꓬꓰ ꓠꓹ ꓟ ꓬꓲ ꓒꓴꓽ ꓧꓪ ꓠꓹ ꓟ ꓬꓲ ꓔꓶꓸˍ ꓐꓰ ꓢꓪꓽˍ ꓟ ꓟꓲ ꓥ ꓡꓳ꓿ ꓣꓳꓽ ꓟꓲ ꓠꓯ ꓡ ꓞꓳ ꓐꓴ ꓠꓲꓹ ꓦꓯꓸ ꓙꓵꓽˍ ꓟ ꓒꓴ ꓫꓵꓻ ꓧꓪˍ ꓟ ꓜꓽ ꓖꓴ ꓟꓽ ꓓ ꓓꓳ ꓖꓴ ꓟꓽ ꓓ ꓗꓪ ꓛꓲ ꓙꓳˍ ꓥ ꓟꓲ ꓮꓽ ꓘꓶꓸ ꓛꓲ ꓠꓲꓹ ꓦꓯꓸ ꓙꓵꓽˍ ꓟ ꓠꓲꓹ ꓟ ꓗꓪ ꓐꓰ ꓟꓲ ꓠꓯ ꓗꓪ ꓙꓳˍ ꓟ ꓒꓴ ꓫꓵꓻ ꓒꓴ ꓙꓵꓽ ꓮꓽ ꓟꓬꓹ ꓫꓵꓽ ꓔꓯ ꓪꓴꓽ ꓜꓽ ꓗꓷˍ ꓟ ꓪꓴꓸ ꓠꓬꓲ ꓠꓬꓲꓸ ꓠꓬꓲ ꓟꓲ ꓠꓯ ꓠꓬ ꓮꓽ ꓘꓶꓸ ꓛꓲ ꓟꓽ ꓢꓲꓽ ꓟꓽ ꓫꓬ ꓗꓷ ꓡꓰˍ ꓟ ꓦꓲ ꓘꓴꓽ ꓐꓲꓽ ꓕꓲ ꓦꓲˍ ꓡꓰ ꓐꓰ ꓙꓳ ꓡꓰˍ ꓟ ꓟꓲ ꓥ ꓡꓳ꓿ ꓪꓴ-ꓢ ꓡꓰ ꓚꓰꓼ ꓔ ꓟ ꓢꓯꓸ ꓫꓵꓽ ꓢꓯꓸ ꓙꓵꓽ ꓝꓮꓲ ꓬꓲꓻ ꓙꓬ ꓘꓴꓽ ꓗꓪ ꓔꓬ ꓟ ꓐꓶꓽ ꓓꓰ ꓡꓯꓸ ꓓꓰ ꓮꓽ ꓙꓵ ꓥ ꓟꓲ ꓮꓽ ꓘꓶꓸ ꓛꓲ ꓔꓬ ꓫꓸ ꓡꓰˍ ꓟ ꓟꓲ ꓥ ꓡꓳ꓿ ꓮ ꓟꓶ ꓟ ꓙꓵꓻ ꓗꓪ ꓠꓬ ꓟꓲ ꓠꓯ ꓮꓽ ꓘꓶꓸ ꓛꓲ ꓠꓻ ꓒꓬꓽ ꓓꓴ ꓠꓻ ꓓꓴ ꓒꓬꓽ ꓓꓴ ꓔꓳꓹ ꓜꓳꓽ ꓔꓬ ꓟ ꓫꓵꓻ ꓠ ꓗꓪ ꓛꓲ ꓠꓻ ꓔꓬ ꓟ ꓬꓲ ꓙꓵꓻˍ ꓟꓲ ꓥ ꓡꓳ꓿ ꓟꓲ ꓠꓯ ꓠꓬ ꓣꓳꓽ ꓮꓽ ꓙꓵ ꓢꓴ ꓔꓬ ꓟ ꓦꓲ ꓐꓯˍ ꓟ ꓠꓬ ꓣꓳꓽ ꓮꓽ ꓙꓵ ꓢꓴ ꓐꓱ ꓮꓽ ꓘꓶꓸ ꓛꓲ ꓣꓳ ꓚˍ ꓟ ꓟꓲ ꓥ ꓡꓳ꓿ ꓦꓲ ꓕꓲ ꓦꓲ ꓘꓴꓽ ꓗꓪ ꓐꓹ ꓐ ꓣꓱꓽ ꓢꓴ ꓐꓴ ꓠꓬ ꓚꓲ ꓛꓬ ꓦꓲ ꓔꓯ ꓟꓽ ꓢꓲꓽ ꓟꓽ ꓫꓬ ꓗꓷ ꓡꓰ ꓝꓲˍ ꓠꓬ ꓤ ꓠꓱ ꓤ ꓐꓴˍ ꓐꓰ ꓟꓹ ꓟ ꓔꓯ ꓠꓬ ꓠꓻ ꓓꓴ ꓒꓬꓽ ꓓꓴ ꓙꓳ ꓡꓰ ꓝꓲˍ ꓟ ꓟꓲ ꓥ ꓡꓳ꓿ ꓟꓲ ꓠꓯ ꓖꓴ ꓪꓴꓸ ꓕꓲ ꓒꓳꓹ ꓗꓪ ꓢꓲꓹ ꓜꓲ ꓔꓯ ꓮꓽ ꓟꓬꓹ ꓛꓲ ꓘꓶꓽ ꓗꓷ ꓠꓬ ꓟꓶ ꓘꓳꓼ ꓒꓳꓹ ꓡ ꓟ ꓟꓲꓽ ꓔꓯ ꓬꓰ ꓗꓷ ꓠꓬ ꓖꓴ ꓟꓶꓸ ꓕꓲ ꓒꓳꓹ ꓗꓪ ꓠꓬ ꓟꓶ ꓘꓳꓼ ꓮꓽ ꓟꓬꓹ ꓛꓲ ꓒꓳꓹ ꓡ ꓟ ꓪꓴꓸ ꓠꓬꓲ ꓡ ꓞꓳ ꓐꓴ ꓮꓽ ꓘꓶꓸ ꓛꓲ ꓫꓸ ꓓꓴ ꓟꓶꓽ ꓓꓴ ꓔꓳꓸ ꓜꓳꓽ ꓡꓰˍ ꓟ ꓟꓲ ꓥ ꓡꓳ꓿ ꓮꓽ ꓘꓶꓸ ꓛꓲ ꓒꓴ ꓫꓵꓻ ꓙꓳ ꓢꓴ ꓐꓴ ꓗꓴꓷꓼ ꓗꓪ ꓔꓬ ꓟ ꓞꓳ ꓐꓳ ꓗꓴꓷꓼ ꓗꓪ ꓔꓬ ꓢꓴ ꓐꓴ ꓠꓬ ꓣꓱꓽ ꓖꓴ ꓟꓽ ꓠ ꓗꓪ ꓛꓲ ꓣꓱꓽ ꓔꓬ ꓥ ꓟꓲ ꓫꓸ ꓓꓴ ꓟꓶꓽ ꓓꓴ ꓔꓳꓸ ꓜꓳꓽ ꓔꓬ ꓟ ꓫꓸ ꓔ ꓟ ꓗꓴꓷꓼ ꓗꓪ ꓔꓬ ꓢꓴ ꓐꓴ ꓠꓬ ꓕꓲ ꓠꓬꓲ ꓡꓰ ꓕꓲ ꓠꓬꓲ ꓤ ꓓꓳ ꓓꓳ ꓓꓴ ꓐꓱ ꓶ ꓮꓽ ꓘꓶꓸ ꓛꓲ ꓤ ꓪ ꓠꓹ ꓟ ꓐꓱ ꓶ ꓓꓳ ꓪ ꓠꓹ ꓟ ꓐꓱ ꓶ ꓮꓽ ꓘꓶꓸ ꓛꓲ ꓫꓸ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓡꓽ-ꓓ-ꓓꓴ-ꓢꓲ ꓠꓬ ꓮꓸ ꓫꓵ ꓔꓯ ꓣꓳ ꓔꓯ ꓐꓯ ꓟꓸ ꓖꓶ ꓔꓬ ꓡ ꓐꓯ ꓠꓬ ꓣꓳ ꓕꓲ ꓣꓳ ꓛꓳꓽ ꓕꓲ ꓣꓳ ꓠꓬ ꓚꓲ ꓛꓬ ꓡꓰ ꓔꓬ ꓢꓴ ꓐꓴ ꓟꓽ ꓥ꓿ ꓣꓳ ꓮꓽ ꓙꓵ ꓢꓴ ꓐꓴ ꓠꓬ ꓦꓲ ꓘꓴꓽ ꓕꓲ ꓟ ꓗꓪ ꓔꓬ ꓢꓴ ꓐꓴ ꓥ ꓢꓲ ꓠꓬꓲ ꓕꓲ ꓟꓲ ꓠꓯ ꓡꓱꓸ ꓗꓪ ꓔꓬ ꓟ ꓟꓲ ꓠꓯ ꓡ ꓞꓳ ꓮꓽ ꓙꓵ ꓠꓬ ꓕꓲ ꓣꓳ ꓛꓳꓽ ꓕꓲ ꓣꓳ ꓝꓸ ꓡꓯꓽ ꓘꓳˍ ꓟ ꓙꓻ ꓡꓯꓽ ꓘꓳ ꓢꓴ ꓐꓴ ꓥ ꓟ ꓔꓯ ꓟꓸ ꓖꓶ ꓔ ꓟ ꓟꓲ ꓥ ꓡꓳ꓿ ꓣꓳ ꓮꓽ ꓙꓵ ꓢꓴ ꓐꓴ ꓠꓬ ꓕꓲ ꓠꓲꓹ ꓕꓲ ꓪꓺꓼ ꓕꓲ ꓦꓲ ꓘꓴꓽ ꓗꓪ ꓔꓬ ꓢꓴ ꓐꓴ ꓥ ꓟ ꓚꓱꓹ ꓔꓯ ꓡꓽ-ꓓ-ꓓꓴ-ꓢꓲ ꓗꓪ ꓐꓰ ꓟꓸ ꓖꓶ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓮꓽ ꓙꓵ ꓢꓴ ꓐꓴ ꓠꓬ ꓦꓲ ꓘꓴꓽ ꓓꓽ ꓕꓲ ꓦꓲ ꓘꓴꓽ ꓗꓪ ꓔꓬ ꓢꓴ ꓐꓴ ꓥ ꓟ ꓡꓰ ꓟꓽ ꓞꓲ ꓣꓳ ꓦꓲ ꓘꓴꓽ ꓓꓽ ꓣꓳ ꓔꓬ ꓟ ꓟꓲ ꓠꓯ ꓔꓯ ꓢꓲꓽ ꓫꓬ ꓡꓰ ꓠꓹ ꓟ ꓐꓱ ꓶ ꓟꓴ ꓘꓳ ꓒꓳꓹ ꓡ ꓟ ꓚꓱꓹ ꓔꓯ ꓗꓽ ꓕ ꓠꓹ ꓟ ꓐꓱ ꓶ ꓟꓲꓽ ꓬꓰ ꓠꓹ ꓟ ꓐꓱ ꓶ ꓣꓳ ꓮꓽ ꓙꓵ ꓢꓴ ꓠꓯꓸꓼ ꓗꓪ ꓶꓻ ꓙꓳˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓠꓬꓲꓸ ꓠꓬꓲ ꓠꓴ ꓥꓪ ꓣꓳ ꓔꓬ ꓟ ꓦꓲ ꓘꓴꓽ ꓓꓽ ꓟꓲ ꓠꓯ ꓔꓯ ꓙꓲˍ ꓟ ꓦꓲ ꓘꓴꓽ ꓒꓬꓱꓼ ꓠꓹ ꓟ ꓐꓱ ꓶ ꓣꓳ ꓢꓯꓼ ꓕꓴ ꓢꓲ ꓠꓬꓲ ꓟꓲꓽ ꓬꓰ ꓠꓹ ꓟ ꓐꓱ ꓶ ꓠꓬꓲꓸ ꓠꓬꓲ ꓗꓪ ꓐꓰ ꓪꓴꓸ ꓔꓴ ꓢꓲ ꓠꓬꓲ ꓟꓲꓽ ꓬꓰ ꓓꓴ ꓬꓰ ꓡꓯ꓿ ꓟꓴ ꓘꓳ ꓒꓳꓹ ꓡ ꓟ ꓔꓯ ꓗꓽ ꓕ ꓠꓹ ꓟ ꓟꓲꓽ ꓬꓰ ꓠꓹ ꓟ ꓠꓬ ꓣꓳ ꓮꓽ ꓙꓵ ꓢꓴ ꓐꓱ ꓶ ꓟꓽ ꓬꓰ ꓟꓽ ꓓ ꓟ ꓟꓲꓽ ꓕꓲ ꓫꓵꓽˍ ꓟꓲ ꓥ ꓡꓳ꓿ ꓟꓲ ꓠꓯ ꓔꓯ ꓐꓬ ꓡꓰ ꓝꓲˍ ꓟ ꓮꓽ ꓙꓵ ꓔꓯ ꓤ ꓟꓳ ꓠꓹ ꓟ ꓟꓲꓽ ꓬꓰˍ ꓠꓬ ꓪꓴ-ꓢ ꓡꓰ ꓐꓯ ꓔ ꓟ ꓐꓯ ꓘꓶꓽ ꓔꓯ ꓒꓴꓽ ꓛꓳ ꓢꓴ ꓐꓴ ꓥ ꓡꓳ꓿ ꓣꓳ ꓮꓽ ꓙꓵ ꓢꓴ ꓐꓴ ꓣꓳ ꓔꓬ ꓟ ꓟꓲ ꓠꓯ ꓔꓯ ꓢꓲꓽ ꓫꓬ ꓡꓰ ꓠꓹ ꓟ ꓐꓱ ꓶ ꓢꓯꓼ ꓕꓴ ꓓꓴ ꓬꓲ ꓡꓯ꓿ ꓣꓳ ꓔꓬ ꓟ ꓟꓲ ꓠꓯ ꓔꓯ ꓠꓲꓹ ꓠꓴ ꓓꓴ ꓬꓲ ꓡꓯ꓾ ꓗꓽ ꓕ ꓓꓴ ꓬꓲ ꓡꓯ꓿ ꓛꓲ ꓡ ꓟ ꓕꓲ ꓫꓵꓽ ꓠꓽ ꓗꓪ ꓥ ꓟꓲ ꓝꓮꓲ ꓝꓸ ꓢꓲ ꓠꓬꓲ ꓐꓯ ꓟꓸ ꓖꓶ ꓡ ꓥꓳ꓿ ꓠ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓟꓶꓽ ꓙꓲ ꓠꓽ ꓚꓲ ꓒꓳꓽ ꓛꓬꓽ ꓘꓹ ꓗꓪ ꓚꓳ ꓞꓳ ꓪꓴꓽ ꓤ ꓣꓳ ꓓꓶꓸ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓢꓲꓽ ꓫꓬ ꓟ ꓦ ꓐꓲ ꓢꓷ ꓫꓵꓽ ꓪꓴ ꓮꓽ ꓘꓶꓸ ꓓꓳˍ ꓟ ꓔꓯ ꓡꓳꓸ ꓟꓳꓻ ꓠꓬꓲꓳ꓿ ꓖꓳ ꓟ ꓠꓬ ꓪꓴ-ꓢ ꓗꓪ ꓐꓰ ꓡꓻˍ ꓟ ꓥ ꓡ꓾ ꓟꓽ ꓥ ꓠꓬ ꓠꓲꓽ ꓪꓸ ꓔꓲ ꓢ-ꓓꓯ ꓗꓪ ꓐꓰ ꓥ ꓡ ꓐꓯˍ ꓟ ꓔꓯ ꓟꓸ ꓖꓶ ꓡꓯ꓿ ꓖꓳ ꓟ ꓡꓰ ꓟꓽ ꓞꓲ ꓢꓲꓽ ꓫꓬ ꓟ ꓦ ꓚꓱꓹˍ ꓐꓰ ꓟꓷꓽ ꓠꓷꓹ ꓝꓸ ꓔ ꓟ ꓚꓱꓹ ꓔꓯ ꓥ ꓟꓲ ꓐꓯ ꓟꓸ ꓖꓶ ꓡꓯ ꓐꓰ ꓕꓱ ꓡꓱ ꓐꓯ ꓔ ꓡꓳ꓿ ꓕꓱ ꓕꓲ ꓫꓵꓽ ꓠꓽ ꓥ ꓟꓲ ꓣꓳ ꓢꓲꓽ ꓫꓬ ꓟ ꓦ ꓚꓱꓹ ꓔꓯ ꓟꓳꓸ ꓢꓸ ꓢꓷꓸ ꓣꓳ ꓠ ꓠꓹ ꓓꓴ ꓬꓰ ꓡꓯ꓿ ꓡꓳꓹ ꓟ ꓕꓲ ꓫꓵꓽ ꓠꓽ ꓗꓪ ꓠꓬ ꓢꓲꓽ ꓫꓬ ꓟ ꓦ ꓚꓱꓹ ꓔꓯ ꓟꓳꓸ ꓠ ꓠꓬꓲ ꓔ ꓟ ꓡꓰ ꓐꓰ ꓕꓲ ꓡꓰ ꓢꓲꓽ ꓫꓬ ꓟ ꓦ ꓠꓬ ꓣꓳ ꓠꓯꓸꓼ ꓗꓪ ꓬꓲꓼ ꓡ ꓢꓲ ꓠꓬꓲ ꓢꓲꓽ ꓫꓬ ꓟ ꓦ ꓬꓲ ꓢꓷꓸ ꓡꓰ ꓓꓴ ꓥ ꓟ ꓘ-ꓣꓲ-ꓜꓲ ꓐꓯˍ ꓟ ꓠꓴꓽˍ ꓟ ꓙꓽ ꓣꓳꓽˍ ꓟ ꓢꓴ ꓔꓯ ꓝꓴꓲ ꓬꓸ ꓖꓶ ꓐ ꓡ ꓟ ꓕꓱ ꓡꓱ ꓫꓵꓽ ꓕꓲ ꓫꓵꓽ ꓡꓰ ꓕꓲ ꓫꓵꓽ ꓬꓲ ꓢꓷꓸ ꓡꓰ ꓓꓴ ꓥ ꓟ ꓕꓱ ꓟ ꓟꓽ ꓙꓳ ꓡꓰ ꓖꓴꓽ ꓘꓹ ꓟ ꓠꓲꓹ ꓟ ꓙꓳ ꓟꓲ ꓓꓳꓽ ꓧꓪꓸ ꓟ ꓙꓳ ꓚꓲꓸ ꓛꓬ ꓓꓰꓽ ꓢꓲ ꓓꓻ ꓥ ꓐꓯˍ ꓟ ꓠꓲꓹ ꓟ ꓙꓳ ꓡ ꓕꓯ ꓠꓬ ꓢꓲꓽ ꓫꓬ ꓟ ꓦ ꓟꓽ ꓗꓷ ꓡꓰ ꓠꓲꓽ ꓪꓸ ꓔꓲꓸ ꓢ-ꓓꓯ ꓢꓷꓸ ꓗꓷ ꓡꓰ ꓢꓲ ꓠꓬꓲ ꓢꓲꓹ ꓛꓲꓽ ꓓꓽ ꓟ ꓫꓴꓻ ꓓꓽ ꓟ ꓓꓳ ꓡ ꓟ ꓚꓱꓹ ꓔꓯ ꓐꓯ ꓟꓸ ꓖꓶ ꓡꓳ ꓬꓳ꓿ ꓠꓲ-ꓬꓲ-ꓛꓬ ꓐꓯ ꓢꓴ ꓟ ꓠꓬ ꓬꓲ ꓠꓬ ꓢꓲꓽ ꓫꓬ ꓟ ꓦ ꓔꓯ ꓟꓬꓱꓺ ꓬꓲ ꓢꓷꓸ ꓡꓰ ꓓꓴ ꓢ ꓫꓵꓽ ꓕꓱ ꓡꓱ ꓐꓯ ꓟꓸ ꓖꓶ ꓡ ꓐꓷ꓿ ꓕꓲ ꓫꓵꓽ ꓠꓬ ꓢꓲꓽ ꓫꓬ ꓟ ꓦ ꓠꓬ ꓬꓲ ꓪꓴꓸ ꓕꓯ ꓠꓬ ꓮꓸ ꓟꓳꓼ ꓡꓳꓽ ꓕꓴ ꓡꓰ ꓐꓰ ꓗꓷ ꓡꓰ ꓢꓲ ꓠꓬꓲ ꓗꓲꓸ ꓠꓬꓲ ꓮ ꓤ ꓤ ꓠꓬ ꓢꓲ ꓝꓲꓼ ꓒꓬꓱꓼ ꓡ ꓡꓳ ꓐꓰ ꓕꓱ ꓡꓱ ꓐꓯˍ ꓡꓳ꓿ ꓢꓲ ꓝꓲꓼ ꓠꓬ ꓮ ꓤ ꓤ ꓤ ꓠꓱ ꓤ ꓒꓬꓱꓼ ꓡꓳ ꓐꓰ ꓕꓱ ꓡꓱ ꓐꓯˍ ꓐꓷ꓿ ꓬꓲ ꓡꓰ ꓐꓯ ꓟꓲ ꓢꓯꓸ ꓟ ꓠꓬ ꓮꓸ ꓟꓳꓼ ꓡꓳ ꓕꓴ ꓕꓱ ꓡꓱ ꓗꓷ ꓡ ꓟ ꓐꓯˍ ꓟ ꓠꓬ ꓮꓽ ꓘꓶꓸ ꓡꓲꓽˍ ꓟ ꓡꓲꓽˍ ꓟ ꓐꓯˍ ꓟ ꓠꓬ ꓕꓱ ꓟ ꓠꓬ ꓟꓽ ꓒꓲꓸˍ ꓟ ꓕꓱ ꓡꓱ ꓫꓵꓽ ꓔꓯ ꓐꓯ ꓠꓬ ꓖꓳ ꓟ ꓡꓰ ꓟꓽ ꓞꓲ ꓞꓲꓼ ꓔꓯ ꓡꓯꓼ ꓙꓱˍ ꓟ ꓢ-ꓟꓲ-ꓫꓲ ꓐꓯˍ ꓟ ꓪꓴ-ꓢ ꓐꓰ ꓶ ꓕꓲ ꓞꓲꓼ ꓕꓲ ꓑ ꓕꓱ ꓡꓱ ꓡꓯꓼ ꓙꓱˍ ꓟ ꓐꓯˍ ꓟ ꓬꓲ ꓟꓸ ꓟꓲ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓖꓳ ꓟ ꓡꓰ ꓟꓽ ꓞꓲ ꓖꓳ ꓕꓲ ꓙꓵꓹ ꓗꓪ ꓠꓬ ꓳ-ꓐꓯ-ꓓꓲ-ꓠꓴ ꓐꓯˍ ꓟ ꓠ ꓠꓹ ꓔ ꓟ ꓐꓯ ꓘꓶꓽ ꓠ ꓠꓹ ꓔ ꓟ ꓚꓳ ꓑꓸ ꓕꓲ ꓣꓳˍ ꓡꓰ ꓐꓰ ꓕꓱ ꓡꓰ ꓠ ꓠꓹ ꓔ ꓟ ꓗꓷ ꓡꓰ ꓓꓴ ꓟ ꓔꓯ ꓐꓯ ꓠꓲꓹ ꓫꓵˍ ꓟ ꓥ ꓪ꓿ ꓖꓳ ꓡꓱ ꓥ ꓟꓲ ꓖꓳ ꓟ ꓙ ꓡꓰ ꓕꓯ ꓠꓬ ꓢꓲꓽ ꓫꓬ ꓟ ꓦ ꓐꓲ ꓡ ꓢꓴ ꓠꓬ ꓢꓲ ꓝꓲꓼ ꓡꓰ ꓐꓰ ꓗ ꓡ ꓡꓳ ꓐꓰ ꓕꓱ ꓡꓰ ꓐꓯˍ ꓡꓳ꓿ ꓢꓲ ꓝꓲꓼ ꓗ ꓡ ꓕꓯ ꓠꓬ ꓬꓲ ꓠꓬ ꓩꓴ ꓒ ꓐꓶꓽ ꓡ ꓔꓯ ꓡꓰ ꓠꓲ ꓣꓴ ꓙꓲꓽ ꓡꓯꓽ ꓘꓳ ꓑꓶꓸ ꓔ ꓟ ꓗꓷ ꓡꓰꓳ ꓐꓰ ꓕꓱ ꓡꓰ ꓐꓯˍ ꓐꓷ꓿ ꓖꓳ ꓟ ꓖꓳ ꓕꓯ ꓬꓲ ꓠꓬ ꓒꓳꓽ ꓔꓴˍ ꓟ ꓒꓳꓽ ꓔꓴˍ ꓟ ꓕꓱ ꓡꓱ ꓫꓵꓽ ꓗꓷ ꓡꓳ ꓐꓰ ꓕꓱ ꓡꓰ ꓐꓯˍ ꓐꓷ꓿ ꓖꓳ ꓡꓱ ꓒꓳꓽ ꓔꓴˍ ꓟ ꓪꓴꓸ ꓠꓬꓲ ꓠꓲ ꓮ ꓡꓲ ꓗꓷ ꓡ ꓥ ꓐꓯˍ ꓠꓬ ꓬꓲ ꓠꓬ ꓬꓲ ꓠꓻ ꓓꓴ ꓓꓰꓽ ꓗꓷ ꓡꓰ ꓬꓲ ꓠꓻ ꓓꓴ ꓓꓰꓽ ꓗꓷ ꓡꓰ ꓢꓲ ꓬꓲ ꓫꓵꓽ ꓐꓲ ꓐꓲ ꓞꓹ ꓟ ꓫꓵꓽ ꓐꓲ ꓐꓲ ꓞꓹ ꓟ ꓢꓲ ꓜꓲꓼ ꓗꓷ ꓡꓰꓳ꓿ ꓫꓵꓽ ꓢꓲꓽ ꓐꓲ ꓐꓲ ꓞꓹ ꓟ ꓢꓲ ꓜꓲꓼ ꓗꓷ ꓡꓰꓳ ꓐꓯ ꓟꓴ ꓢꓯꓸ ꓟ ꓬꓲ ꓠꓻ ꓓꓴ ꓗꓷ ꓡꓰ ꓠꓬ ꓢꓲꓽ ꓙꓲ ꓙꓳ ꓗꓷ ꓡꓰ ꓪ꓾ ꓫꓵꓽ ꓙꓲ ꓙꓳ ꓗꓷ ꓡꓰ ꓪ꓿ ꓖꓳ ꓟ ꓫꓵꓽ ꓙꓲ ꓙꓳ ꓗꓷ ꓡꓰ ꓟ ꓢꓲ ꓜꓲꓼ ꓠꓬ ꓝꓴꓲ ꓟꓽ ꓙꓳˍ ꓟ ꓤ ꓠꓱ ꓤ ꓤ ꓡꓰ ꓐꓰ ꓗꓷ ꓡꓰꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓕꓱ ꓕꓲ ꓘꓳꓸ ꓗꓪ ꓕꓱ ꓟ ꓢ ꓫꓵꓽ ꓐꓯˍ ꓟ ꓠꓬ ꓢꓲꓽ ꓫꓬ ꓟ ꓐꓲ ꓡ ꓕꓯ ꓠꓬ ꓣꓳꓽ ꓠꓬ ꓪꓴ-ꓢ ꓔꓯ ꓕꓲ ꓞꓲꓼ ꓕꓲ ꓑ ꓡꓰ ꓙꓱ ꓑꓶꓸ ꓔ ꓟ ꓗꓷ ꓡꓰ ꓪꓴ-ꓢ ꓐꓯ ꓘꓶꓽ ꓔꓯ ꓠ ꓠꓹ ꓔ ꓢꓴ ꓗꓷ ꓡꓰ ꓖꓳ ꓡꓱ ꓢꓲ ꓠꓬꓲ ꓟꓽ ꓙꓲˍ ꓟ ꓔꓯ ꓒꓳꓽ ꓔꓴ ꓢꓴ ꓕꓱ ꓡꓱ ꓗꓷ ꓡꓰ ꓬꓲ ꓟꓶꓽ ꓗꓪ ꓠꓬ ꓒꓳꓽ ꓔꓴˍ ꓟ ꓪꓴꓸ ꓠꓬꓲ ꓠꓲ ꓠꓻ ꓓꓴ ꓡꓰ ꓫꓵꓽ ꓗꓷ ꓡꓰ ꓕꓱ ꓡꓱ ꓥ ꓟꓲ ꓬꓲ ꓟꓶꓽ ꓗꓪ ꓕꓱ ꓟ ꓠꓻ ꓓꓴ ꓢꓲ ꓒꓳꓽ ꓔꓴ ꓢꓲ ꓠꓲ ꓧꓪꓸ ꓡꓰ ꓕꓯ ꓠꓬ ꓬꓲ ꓠꓬ ꓝꓴꓲ ꓟꓽ ꓙꓳˍ ꓟ ꓤ ꓠꓱ ꓤ ꓕꓲ ꓣꓳˍ ꓡꓰ ꓐꓰ ꓗꓷ ꓡꓰꓳ ꓐꓰ ꓕꓱ ꓡꓱ ꓐꓯˍ ꓟ ꓥ ꓡꓳ꓿ ꓠꓲꓹ ꓬꓲ ꓢꓲ ꓛꓬ ꓐꓯ ꓢꓴ ꓟ ꓡꓰ ꓬꓲ ꓠꓲ ꓐꓯˍ ꓟ ꓠꓬ ꓢꓲꓽ ꓫꓬ ꓟ ꓦ ꓐꓲ ꓢꓴ ꓕꓲ ꓣꓳ ꓢꓲꓽ ꓫꓬ ꓟ ꓦ ꓐꓲ ꓞꓹ ꓢꓴ ꓕꓲ ꓣꓳ ꓗꓪꓸ ꓘꓴꓽ ꓗꓪ ꓓꓵꓽ ꓡ ꓠꓬ ꓞꓳ ꓤ ꓮꓽ ꓙꓵ ꓬꓲ ꓔꓯ ꓮ ꓡꓲꓽˍ ꓡꓳ꓿ ꓞꓳ ꓤ ꓮꓽ ꓙꓵ ꓠꓲꓹ ꓟ ꓠꓬ ꓬꓲ ꓠꓯꓸꓼ ꓗꓪ ꓛꓲ ꓡꓰꓳ꓿ ꓬꓲ ꓠꓯꓸꓼ ꓗꓪ ꓥꓳ ꓡꓰꓳ꓿ ꓬꓲ ꓠꓬ ꓞꓳ ꓤ ꓮꓽ ꓙꓵ ꓔꓯ ꓞꓳ ꓤ ꓮꓽ ꓙꓵ ꓔꓯ ꓧꓳ ꓬꓲ ꓠꓬ ꓧꓳ ꓮꓽ ꓙꓵ ꓔꓯ ꓚꓵꓹ ꓐ ꓡ ꓟ ꓧꓳ ꓚꓵꓹ ꓧꓳ ꓕꓲ ꓚꓵꓹ ꓧꓳ ꓮꓽ ꓙꓵ ꓔꓯ ꓚꓵꓹ ꓐ ꓡ ꓟ ꓚꓵꓹ ꓢꓯꓼ ꓙꓳˍ ꓟ ꓧꓳ ꓡꓰ ꓐꓰ ꓞꓳ ꓤ ꓮꓽ ꓙꓵ ꓠꓲꓹ ꓟ ꓔꓯ ꓚꓵꓹ ꓐ ꓡ ꓡꓳ꓿ ꓖꓳ ꓟ ꓠꓬ ꓢꓲꓽ ꓫꓬ ꓟ ꓦ ꓐꓲ ꓞꓹ ꓟ ꓐꓯˍ ꓟ ꓬꓲ ꓢꓷꓸ ꓡꓰ ꓓꓳ ꓕꓲ ꓟ ꓥ ꓡꓳ ꓐꓰ ꓐꓯˍ ꓡꓳ꓿ ꓢꓲ-ꓔꓴ-ꓪꓴ ꓟꓲ ꓐꓯ ꓢꓴ ꓟ ꓡꓰ ꓐꓯˍ ꓟ ꓠꓬ ꓢꓲꓽ ꓫꓬ ꓟ ꓦ ꓐꓲ ꓢꓴ ꓠꓬ ꓢꓲꓽ ꓫꓬ ꓟ ꓦ ꓐꓲ ꓢꓴ ꓠꓬ ꓬꓲ ꓫꓵꓼ ꓞꓳ ꓤ ꓕꓲ ꓣꓳ ꓡꓰ ꓟꓽ ꓙꓽ ꓟꓶ ꓠꓬꓲˍ ꓟ ꓬꓲ ꓫꓵꓼ ꓔꓯ ꓙꓽ ꓟꓶ ꓐ ꓡ ꓢꓴ ꓕꓱ ꓡꓱ ꓗꓷ ꓡ ꓡꓳ꓿ ꓖꓳ ꓕꓲ ꓣꓳ ꓠꓬ ꓬꓲ ꓕꓲ ꓞꓲꓼ ꓠꓬ ꓬꓲ ꓟꓸ ꓟꓲ ꓮꓽ ꓘꓶꓸ ꓓꓳˍ ꓟ ꓞꓳ ꓤ ꓕꓲ ꓣꓳ ꓒꓬꓱꓼ ꓡꓳ꓿ ꓕꓱ ꓡꓱ ꓫꓵꓽ ꓞꓳ ꓤ ꓠꓬ ꓞꓳ ꓤ ꓮꓽ ꓟꓬꓹ ꓠꓯꓸꓼ ꓗꓪ ꓕꓲ ꓣꓳ ꓣꓳˍ ꓓꓰꓽ ꓢꓷꓸ ꓔꓬ ꓥ꓿ ꓬꓲ ꓠꓬ ꓟꓲ ꓠꓯ ꓞꓽ ꓐꓳ ꓬꓲ ꓠꓬ ꓟꓲ ꓠꓯ ꓞꓽ ꓐꓳˍ ꓡꓰ ꓐꓰ ꓗꓽ ꓞꓳ ꓬꓲ ꓠꓬ ꓟꓲ ꓠꓯ ꓬꓲ ꓠꓬ ꓞꓳ ꓤ ꓮꓽ ꓙꓵ ꓐꓰ ꓟꓲ ꓠꓯ ꓞꓽ ꓐꓳˍ ꓡꓰ ꓐꓰ ꓗꓽ ꓡꓳ ꓐꓰ ꓕꓱ ꓡꓱ ꓐꓯˍ ꓡꓳ꓿ ꓞꓳ ꓤ ꓮꓽ ꓙꓵ ꓠꓲꓹ ꓫꓵˍ ꓟ ꓡꓲꓹ ꓙꓰˍ ꓟ ꓔꓯ ꓑꓯꓹ ꓟꓶ ꓠꓹ ꓟ ꓐꓰ ꓬꓲ ꓠꓬ ꓢꓯꓼ ꓪꓽ ꓙꓳ ꓠꓹ ꓟ ꓬꓲꓻ ꓙ ꓔ ꓙ ꓐ ꓡ ꓢꓴ ꓥ ꓡꓳ꓿ ꓕꓱ ꓡꓱ ꓐꓯ ꓔ ꓟ ꓔꓯ ꓣꓳ ꓡꓳꓸ ꓟꓳꓻ ꓪ ꓓꓽ ꓡꓳ꓿ ꓠꓲꓹ ꓬꓲ ꓢꓲ ꓠꓲꓹ ꓬꓲ ꓢꓲ ꓛꓬ ꓐꓯ ꓢꓴ ꓟ ꓐꓯˍ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓐꓲ ꓡ ꓢꓲꓽ ꓫꓬ ꓟ ꓦ ꓐꓲ ꓡ ꓢꓴ ꓠꓬ ꓢꓴ-ꓑ-ꓟꓯ ꓐꓯˍ ꓟ ꓞꓳ ꓤ ꓠꓯꓸꓼ ꓗꓪ ꓮ ꓡꓲ ꓓꓴ ꓬꓲꓻ ꓐ ꓡ ꓢꓴ ꓞꓳ ꓤ ꓕꓱ ꓡꓰ ꓒꓬꓱꓼ ꓡ ꓡꓳ ꓐꓰ ꓕꓱ ꓡꓰ ꓐꓯ ꓡꓳ꓿ ꓢꓲ ꓡꓯꓼ ꓧꓳ ꓓꓶꓽ ꓡꓰ ꓔꓯ ꓢꓲ ꓡꓯꓼ ꓧꓳ ꓢꓲ ꓡꓯꓼ ꓧꓳ ꓓꓶꓽ ꓡꓯꓼ ꓧꓳ ꓔꓯ ꓢꓲ ꓟꓽ ꓓ ꓓ ꓒ ꓡꓰ ꓐꓰ ꓕꓱ ꓡꓰ ꓒꓬꓱꓼ ꓡ ꓡꓳ ꓐꓰ ꓕꓱ ꓡꓰ ꓐꓯ ꓡꓳ꓿ ꓬꓲ ꓡꓲꓽ ꓐꓯ ꓡꓳ ꓬꓰ ꓟ ꓠꓬ ꓟꓲ ꓠꓯ ꓗꓪ ꓢꓴ-ꓑ-ꓟꓯ ꓠꓯꓸꓼ ꓗꓪ ꓟꓽ ꓓ ꓪꓴꓽ ꓖꓴ ꓡꓰ ꓢꓴ ꓠꓬ ꓢꓲ ꓒꓽ ꓬꓰ-ꓢꓴ ꓥ ꓡꓳ ꓐꓰ ꓕꓱ ꓡꓰ ꓐꓯ ꓐꓷ꓿ ꓖꓳ ꓟ ꓡꓰ ꓟꓽ ꓞꓲ ꓬꓲ ꓠꓬ ꓠꓱꓸ ꓐꓯꓼ ꓙꓵꓻ ꓠꓲꓹ ꓠꓯꓸꓼ ꓗꓪ ꓟ ꓬꓲ ꓓꓵ ꓣꓱꓽ ꓢꓴ ꓐꓴ ꓔꓯ ꓥ ꓟꓲ ꓔꓯ ꓥꓳꓽ ꓐꓯ ꓠꓬ ꓐꓳ-ꓓ꓾ ꓟꓳ-ꓦ-ꓟꓯꓸ ꓕꓱ ꓡꓱ ꓫꓵꓽ ꓔꓯ ꓥ ꓟꓲ ꓢꓲꓽ ꓫꓬ ꓟ ꓦ ꓐꓲ ꓢꓴ ꓐꓰ ꓕꓱ ꓡꓱ ꓐꓯ ꓐꓷ꓿ ꓮ ꓡꓲꓳ ꓐꓯ ꓠꓬ ꓬꓲ ꓪꓽ ꓠꓬ ꓟꓲ ꓠꓯ ꓗꓪ ꓮ ꓡꓲ ꓓꓴ ꓓꓽ ꓟ ꓬꓲꓻ ꓐ ꓡ ꓢꓴ ꓥ ꓡꓳ ꓐꓰ ꓕꓱ ꓡꓱ ꓐꓯ ꓐꓷ꓿ ꓕꓱ ꓡꓱ ꓢꓯꓼ ꓙꓳ ꓪꓽ ꓠꓬꓲˍ ꓟ ꓙꓽ ꓟꓶ ꓐ ꓡ ꓟ ꓞꓳ ꓤ ꓥ ꓟ ꓪꓴꓸ ꓠꓬꓲ ꓠꓲ ꓮ ꓡꓲ ꓓꓴ ꓞꓳ ꓤ ꓕꓱ ꓡꓱ ꓒꓬꓱꓼ ꓡ ꓟ ꓥ ꓡꓳ꓿ ꓖꓳ ꓡꓱ ꓞꓳ ꓤ ꓠꓯꓸꓼ ꓗꓪ ꓮ ꓡꓲ ꓓꓴ ꓢꓯꓼ ꓪꓽ ꓟꓽ ꓙꓳˍ ꓠꓬ ꓬꓲ ꓟꓶꓽ ꓗꓪ ꓮꓸ ꓫꓵ ꓡꓰ ꓟꓽ ꓙꓳ꓾ ꓮ ꓡꓲ ꓓꓴ ꓢꓯꓼ ꓪꓽ ꓟꓽ ꓙꓳ ꓟꓽ ꓙꓳˍ ꓟ ꓠꓬ ꓮꓸ ꓫꓵ ꓡꓰ ꓙꓲ ꓖꓴ ꓟꓽ ꓙꓳˍ ꓟ ꓬꓲꓻ ꓟꓽ ꓐ ꓡ ꓟ ꓗꓷ ꓡꓯꓼ ꓡꓳ ꓐꓰ ꓕꓱ ꓡꓱ ꓐꓯ ꓐꓷ꓿ ꓟꓸ ꓘꓶ ꓪꓯꓼ ꓐ ꓐꓯ ꓢꓴ ꓟ ꓠꓬ ꓢꓲꓽ ꓫꓬ ꓟ ꓦ ꓠꓬ ꓞꓳ ꓤ ꓔꓯ ꓞꓳ ꓤ ꓔꓯ ꓡꓲ ꓙꓲ ꓐ ꓡ ꓟ ꓟꓲ ꓠꓯ ꓞꓳ ꓤ ꓟꓲ ꓠꓯ ꓞꓳ ꓤ ꓞꓳ ꓙꓳ ꓢꓯꓸ ꓔꓬ ꓚꓱꓹ ꓗꓪ ꓡꓲ ꓙꓲ ꓝꓲˍ ꓟ ꓐꓰ ꓢꓲ ꓒꓽ ꓬꓲ ꓡꓲ ꓙꓲ ꓝꓲˍ ꓟ ꓐꓰ ꓕꓱ ꓡꓱ ꓡꓳꓸ ꓟꓳˍ ꓐꓷ꓿ ꓮ-ꓟꓲ-ꓓꓳ-ꓘꓲ ꓐꓯ ꓢꓴ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓠꓯꓸꓼ ꓗꓪ ꓟꓽ ꓓ ꓬꓳꓸ ꓙꓲˍ ꓟ ꓠꓬ ꓬꓲ ꓓꓵ ꓣꓱꓽ ꓢꓴ ꓟꓽ ꓥ꓿ ꓖꓳ ꓕꓲ ꓗꓳꓸ ꓗꓪ ꓐꓹ ꓢꓴ ꓞꓳ ꓤ ꓐꓴ ꓥ ꓡꓳ꓿ ꓬꓲ ꓜꓴꓻ ꓬꓲ ꓟꓯꓼ ꓥ ꓡꓳ ꓐꓰ ꓕꓱ ꓡꓱ ꓐꓯˍ ꓡꓳ꓿ ꓢꓲꓽ ꓫꓬ ꓟ ꓦ ꓠꓬ ꓬꓲ ꓜꓴꓻ ꓬꓲ ꓟꓯꓼ ꓠꓯꓸꓼ ꓗꓪ ꓟꓬꓱꓽ ꓬꓰˍ ꓟ ꓥ ꓡꓳ ꓐꓰ ꓕꓱ ꓡꓱ ꓐꓯˍ ꓐꓷ꓿ ꓬꓲ ꓓꓵ ꓣꓱꓽ ꓢꓴ ꓐꓯˍ ꓟ ꓠꓬ ꓕꓱ ꓟ ꓞꓳ ꓜꓴꓻ ꓞꓳ ꓟꓯꓼ ꓔꓯ ꓞꓳ ꓜꓴꓻ ꓞꓳ ꓕꓱ ꓟ ꓞꓳ ꓜꓴꓻ ꓞꓳ ꓟꓯꓼ ꓠꓯꓸꓼ ꓗꓪ ꓬꓲ ꓠꓬ ꓞꓳ ꓜꓴꓻ ꓞꓳ ꓟꓯꓼ ꓑꓶꓸ ꓓꓴ ꓠꓲ ꓬꓲ ꓠꓬ ꓬꓲ ꓓꓵ ꓣꓱꓽ ꓢꓴ ꓒꓬꓱꓼ ꓡ ꓟ ꓥ ꓡꓳ꓿ ꓞꓳ ꓜꓴꓻ ꓞꓳ ꓟꓯꓼ ꓠꓯꓸꓼ ꓗꓪ ꓬꓲ ꓟꓽ ꓛꓲ ꓡ ꓠꓬ ꓬꓲ ꓠꓬ ꓬꓲ ꓓꓵ ꓣꓱꓽ ꓢꓴ ꓟꓽ ꓒꓬꓱꓼ ꓡ꓿ ꓬꓲ ꓡꓲ ꓐꓯ ꓠꓲꓹ ꓫꓵˍ ꓟ ꓥ ꓐꓷ꓿ ꓖꓴ-ꓢ-ꓔ ꓡꓲ ꓐꓳ ꓐꓯ ꓢꓴ ꓟ ꓖꓴ-ꓢ-ꓔ ꓡꓲ ꓐꓳ ꓐꓯ ꓢꓴ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓐꓲ ꓐꓲ ꓞꓹ ꓢꓴ ꓠꓬ ꓬꓲ ꓢꓯꓼ ꓐꓲ ꓞꓹ ꓢꓴ ꓠꓬ ꓢꓴ ꓔꓯ ꓬꓲ ꓓꓵ ꓣꓱꓽ ꓐ ꓡ ꓟ ꓥ ꓢꓲ ꓬꓲ ꓓꓵ ꓣꓱꓽ ꓐ ꓡ ꓢꓴ ꓥ ꓡꓳ꓿ ꓖꓳ ꓡꓱ ꓥ ꓟꓲ ꓬꓲ ꓠꓬ ꓣꓳꓽ ꓡꓰ ꓐꓰ ꓣꓳ ꓮꓽ ꓙꓵ ꓡꓰ ꓐꓰ ꓬꓲ ꓠꓯꓸꓼ ꓗꓪ ꓥ ꓟꓲ ꓢꓯꓼ ꓪꓽ ꓟꓽ ꓙꓳˍ ꓟ ꓟꓲ ꓠꓯ ꓞꓳ ꓤ ꓥ ꓡꓳ ꓐꓰ ꓕꓱ ꓡꓱ ꓐꓯˍ ꓐꓷ꓿ ꓐꓯ ꓟꓵ ꓢꓴˍ ꓟ ꓠꓬ ꓥꓳꓽ ꓡꓰ ꓐ ꓡ ꓟ ꓛꓬꓻ ꓡꓰ ꓐ ꓡ ꓟ ꓞꓳ ꓤ ꓥ ꓡꓳ꓿ ꓢꓲꓽ ꓫꓬ ꓟ ꓦ ꓐꓲ ꓞꓹ ꓥ ꓟꓲ ꓥꓳꓽ ꓡꓰ ꓐ ꓡ ꓟ ꓛꓬꓻ ꓡꓰ ꓐ ꓡ ꓟ ꓞꓳ ꓤ ꓥ ꓡꓳ ꓐꓰ ꓕꓱ ꓡꓱ ꓐꓯ ꓠꓲꓹ ꓫꓵˍ ꓟ ꓥ ꓡꓳ꓿ ꓓꓴ ꓪꓰ ꓢꓲꓽ ꓫꓬ ꓟ ꓦ ꓚꓱꓹ ꓔꓯ ꓟꓳꓸ ꓬꓲ ꓙꓲ ꓢ ꓙꓲ ꓕꓱ ꓡꓱ ꓒꓯꓽ ꓔ ꓟ ꓙꓳ ꓐꓷ꓿ ꓢꓲꓽ ꓫꓬ ꓟ ꓦ ꓚꓱꓹ ꓔꓯ ꓟꓳꓸ ꓟꓲ ꓠꓯ ꓗꓪ ꓟ ꓟꓲ ꓠꓯ ꓞꓳ ꓤ ꓚ ꓟꓲꓽ ꓚꓱꓹ ꓗꓪ ꓢ ꓫꓵꓽ ꓕꓱ ꓡꓱ ꓒꓯꓽ ꓔ ꓟ ꓙꓳ꓾ ꓢ ꓫꓵꓽ ꓒꓯꓽ ꓔ ꓟ ꓢ ꓫꓵꓽ ꓐꓱ ꓔ ꓟ ꓙꓳ ꓐꓷ꓿ ꓕꓲ ꓫꓵꓽ ꓠꓬ ꓐꓹ ꓐ ꓐꓹ ꓐ ꓐꓹ ꓐ ꓙꓲ ꓐꓰ ꓕꓱ ꓡꓱ ꓐꓯ ꓔ ꓐꓷ꓿ ꓖꓳ ꓟ ꓠꓬ ꓘꓶꓽ ꓫꓵꓽ ꓡꓵ ꓗꓪ ꓠꓬ ꓘꓶꓽ ꓫꓵꓽ ꓡꓵ ꓔꓯ ꓠꓬ ꓐꓹ ꓐ ꓙꓲ ꓐꓰ ꓕꓱ ꓡꓱ ꓐꓯ ꓔ ꓐꓷ꓿ ꓠꓬꓲꓽ ꓫꓵꓽ ꓕꓲ ꓫꓵꓽ ꓠꓬ ꓤ ꓔꓲ ꓢꓲ ꓒꓽ ꓬꓰ-ꓢꓴ ꓙꓲ ꓐꓰ ꓕꓱ ꓡꓱ ꓐꓯ ꓔ ꓐꓷ꓿ ꓖꓳ ꓟ ꓠꓬ ꓘꓶꓽ ꓫꓵꓽ ꓫꓵꓽ ꓗꓪ ꓟ ꓤ ꓔꓲ ꓙꓲ ꓐꓰ ꓕꓱ ꓡꓱ ꓐꓯ ꓔ ꓐꓷ꓿ ꓢ ꓫꓵꓽ ꓕꓲ ꓫꓵꓽ ꓠꓬ ꓢꓲꓽ ꓫꓬ ꓟ ꓦ ꓙꓲ ꓐꓯˍ ꓟ ꓕꓱ ꓟ ꓠꓬ ꓢꓲꓽ ꓫꓬ ꓟ ꓦ ꓬꓯꓼ ꓡ ꓟ ꓕꓲ ꓠꓬꓲ ꓗꓪ ꓚꓳ ꓔꓴˍ ꓟ ꓢꓲꓽ ꓫꓬ ꓟ ꓦ ꓙꓲ ꓐꓰ ꓕꓱ ꓡꓱ ꓐꓯ ꓔ ꓟ ꓥ ꓐꓷ꓿ ꓖꓳ ꓟ ꓡꓰ ꓐꓰ ꓕꓲ ꓡꓰ ꓕꓲ ꓐꓱ ꓠꓲ ꓐꓯˍ ꓟ ꓠꓬ ꓜꓽ AD 1500 ꓘꓳꓼ ꓛꓲ ꓗꓪ ꓠꓬ ꓜꓽ ꓔꓲ ꓙꓲ ꓐꓰ ꓕꓱ ꓡꓱ ꓜꓽ ꓔꓲ ꓢꓲ ꓒꓽ ꓬꓰ-ꓢꓴ ꓙꓲ ꓐꓰ ꓕꓱ ꓡꓱ ꓐꓯˍ ꓐꓷ꓿ ꓖꓳ ꓟ ꓠꓬ ꓘꓴ ꓜꓲ ꓞꓳ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓙꓲ ꓐꓯˍ ꓟ ꓥ ꓡꓳ꓿ ꓘꓴ ꓜꓲ ꓞꓳ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓠꓯꓸꓼ ꓗꓪ ꓚꓳ ꓙ ꓡꓰ ꓢꓲ ꓠꓲ ꓚꓱꓹ ꓙ ꓟ ꓣꓱꓽ ꓛꓰ ꓟꓽ ꓑꓯꓹ ꓟꓶ ꓐꓯˍ ꓟ ꓬꓲ ꓙꓲ ꓥ ꓡꓳ꓿ ꓕꓱ ꓡꓱ ꓖꓳ ꓟ ꓔꓯ ꓬꓲ ꓓꓵ ꓛꓬ ꓢꓲ ꓠꓲ ꓘꓴ ꓜꓲ ꓞꓳ ꓢꓯꓸ ꓔꓬ ꓟ ꓙꓲ ꓥ ꓡꓳ꓿ ꓖꓳ ꓡꓱ ꓥ ꓟꓲ 1500 ꓘꓳꓼ ꓗꓲꓸ ꓠꓬꓲꓸ ꓢꓲ ꓗꓪ ꓙꓲ-ꓢꓴ ꓢꓲ ꓤ ꓐꓴ ꓠꓯꓸꓼ ꓗꓪ ꓒꓳꓹ ꓔꓴˍ ꓟ ꓕꓱ ꓡꓱ ꓗꓷ ꓡꓰ ꓕꓯ ꓠꓬ ꓕꓱ ꓟ ꓔꓯ ꓠꓬ ꓢꓲꓽ ꓫꓬ ꓟ ꓦ ꓙꓲ ꓐꓰ ꓕꓱ ꓡꓱ ꓐꓯ ꓡꓳ ꓫꓵꓽ ꓙꓳ ꓐꓷ꓿ ꓖꓳ ꓟ ꓠꓬ ꓒꓳꓹ ꓔꓴ ꓢꓴ ꓡꓰ ꓐꓯˍ ꓟ ꓫꓸ ꓪ ꓘꓶꓽ ꓕꓲ ꓘꓶꓽ ꓥ ꓡꓳ꓿ ꓘꓴ ꓜꓲ ꓞꓳ ꓠꓯꓸꓼ ꓗꓪ ꓘꓴ ꓜꓲ ꓞꓳ ꓢ ꓫꓵꓽ ꓙꓳˍ ꓡꓳ ꓐꓰ ꓕꓱ ꓡꓱ ꓐꓯˍ ꓡꓳ꓿ ꓝꓲ ꓓꓴ ꓒꓲ-ꓕꓱ ꓘꓴ ꓜꓲ ꓞꓳ꓾ ꓝꓲ ꓓꓴ ꓒꓳ-ꓡꓳ ꓘꓴ ꓜꓲ ꓞꓳ꓾ ꓝꓲ ꓓꓴ ꓙꓲ ꓐꓯˍ ꓟ ꓢꓲꓽ ꓫꓬ ꓟ ꓙꓲ ꓐꓯˍ ꓟ ꓘꓴ ꓜꓲ ꓞꓳ ꓐꓰ ꓕꓱ ꓡꓱ ꓐꓯˍ ꓟ ꓙꓳ ꓐꓷ꓿ ꓖꓳ ꓡꓱ ꓢꓲ ꓠꓲ ꓒꓲ-ꓕꓱ ꓙꓲ ꓒꓲ-ꓕꓱ ꓘꓴ ꓜꓲ ꓞꓳ ꓐꓯˍ ꓟ ꓠꓬ ꓡꓱ ꓫꓵ ꓔꓯ ꓐꓯˍ ꓥ ꓐꓯˍ ꓠꓬ ꓗ-ꓕꓳ-ꓡꓲ ꓘꓴ ꓜꓲ ꓞꓳ ꓔꓯ ꓐꓯ ꓢꓲ ꓠꓲ ꓒꓳ-ꓡꓳ ꓘꓴ ꓜꓲ ꓞꓳ ꓐꓯˍ ꓟ ꓠꓬ ꓗ-ꓕꓳ-ꓡꓲ ꓗꓪ ꓙꓳ ꓙ ꓡꓰ ꓢꓲ ꓠꓱꓸ ꓐꓯꓼ ꓘꓴ ꓜꓲ ꓞꓳ ꓝꓮꓲ ꓕꓲ ꓫꓵꓽ ꓐꓯ ꓠꓬ ꓒꓳꓽ ꓔꓴˍ ꓟ ꓘꓴ ꓜꓲ ꓞꓳ ꓐꓯˍ ꓟ ꓬꓲ ꓙꓲꓽ ꓔꓯ ꓐꓯ ꓠꓲꓹ ꓫꓵˍ ꓟ ꓥ ꓐꓷ꓿ ꓬꓳ-ꓦ ꓘꓴ ꓜꓲ ꓞꓳ ꓐꓯˍ ꓟ ꓠꓬ ꓬꓳ-� ꓘꓴ ꓜꓲ ꓞꓳ ꓐꓯˍ ꓟ ꓥ ꓐꓷ꓿ ꓬꓳ-� ꓘꓴ ꓜꓲ ꓞꓳ ꓐꓯˍ ꓟ ꓠꓬ ꓮꓸ ꓫꓵ ꓥ ꓐꓯˍ ꓠꓬ ꓮꓳ-ꓓꓳ-ꓓꓳ-ꓢ ꓐꓯˍ ꓟ ꓘꓴ ꓜꓲ ꓞꓳ ꓔꓯ ꓐꓯˍ ꓟ ꓥ ꓐꓷ꓿ ꓕꓱ ꓡꓱ ꓘꓴ ꓞꓳ ꓔꓯ ꓢ ꓫꓵꓽ ꓕꓱ ꓡꓱ ꓒꓯꓹ ꓔ ꓟ ꓙꓳ꓾ ꓕꓱ ꓡꓱ ꓐꓯ ꓔ ꓟ ꓙꓳ ꓐꓷ꓿ ꓖꓳ ꓡꓱ ꓢꓲ ꓠꓬꓲ ꓮ ꓟꓶ ꓕꓲ ꓞꓲꓼ ꓗꓪ ꓢꓳ ꓡꓰ ꓐꓯ ꓡ ꓟ ꓠꓬ ꓮ ꓡꓲ ꓐꓰ ꓫꓵꓽ ꓙꓳ ꓐꓷ ꓥ ꓐꓯˍ ꓠꓬ ꓘꓶꓽ ꓫꓵꓽ ꓡꓵ ꓠꓬ ꓐꓹ ꓐ ꓐꓹ ꓐ ꓪꓴ-ꓢ ꓙꓵꓻ ꓥ ꓪ꓿ ꓢ ꓝꓮꓲ ꓢꓲ ꓒꓽ ꓬꓰ-ꓢꓴ ꓢꓲ ꓒꓽ ꓬꓰ-ꓢꓴ ꓟꓲ ꓠꓯ ꓗꓪ ꓬꓲꓼ ꓡ ꓢꓲ ꓠꓲ 1500 ꓦ ꓗꓪ ꓛꓲ ꓠꓬ 1500 ꓦ ꓗꓪ ꓛꓲ ꓠꓬ ꓗ-ꓔꓳ-ꓡꓲ ꓘꓴ ꓜꓲ ꓞꓳ ꓙꓵꓻ ꓥ ꓪ꓿ 1500 ꓦ ꓙ ꓡꓰ ꓕꓯ ꓠꓬ ꓢꓲꓽ ꓫꓬ ꓟ ꓦ ꓙꓵꓻ ꓥ ꓪ ꓐꓰ ꓕꓱ ꓡꓱ ꓐꓯ ꓐꓷ꓿ ꓖꓳ ꓡꓱ ꓥ ꓟꓲ ꓠꓬꓲꓸ ꓠꓬꓲ ꓠꓬ ꓢꓲꓽ ꓫꓬ ꓟ ꓦ ꓙꓵꓻ ꓐꓯˍ ꓟ ꓠꓱꓸ ꓐꓯꓼ ꓘꓴ ꓜꓲ ꓞꓳ ꓒꓳꓽ ꓔꓴˍ ꓟ ꓙꓵꓻ ꓐꓰ ꓕꓱ ꓡꓱ ꓐꓯ ꓡ ꓟ ꓙꓳ ꓐꓷ꓿ ꓖꓳ ꓡꓱ ꓢꓲ ꓠꓬꓲ ꓠꓬꓲꓸ ꓠꓬꓲ ꓠꓬ ꓖꓳ ꓟ ꓗꓪ ꓙꓳ ꓙ ꓡꓰ ꓢꓲ ꓠꓱꓸ ꓐꓯꓼ ꓙꓵꓻ ꓠꓲꓹ ꓠꓱꓸ ꓐꓯꓼ ꓙꓵꓻ ꓠꓲꓹ ꓐꓯˍ ꓟ ꓠꓬ ꓬꓲ-ꓢ-ꓡꓯ꓾ ꓐꓳ-ꓓ꓾ ꓦꓲ-ꓓꓴ ꓕꓱ ꓡꓱ ꓐꓯˍ ꓟ ꓙꓵꓻ ꓐꓯˍ ꓟ ꓕꓱ ꓡꓱ ꓫꓵꓽ ꓐꓯ ꓠꓲꓹ ꓫꓵˍ ꓟ ꓥ ꓪ꓿ ꓐꓯ ꓟꓴ ꓢꓲ ꓟ ꓢꓲꓽ ꓫꓬ ꓟ ꓠꓬ ꓮꓽ ꓠꓱ ꓕꓯ ꓠꓬ ꓐꓹ ꓐ ꓦ ꓗꓪ ꓐꓰ ꓟꓬꓱꓽ ꓬꓰˍ ꓟ ꓗꓯ ꓠꓬ ꓗꓯ ꓠꓬ ꓮ ꓤ ꓠꓬ ꓢꓲ ꓒꓽ ꓬꓰ-ꓢꓴ ꓦ ꓠꓯꓸꓼ ꓗꓪ ꓐꓰ ꓢꓲꓽ ꓫꓬ ꓟ ꓠꓬ ꓟꓬꓱꓽ ꓬꓰ ꓔꓬ ꓡꓳ꓿ ꓗꓯ ꓠꓬ ꓠꓬ ꓘꓴ ꓜꓲ ꓞꓳ ꓔꓯ ꓒꓳꓹ ꓔꓴ ꓢꓴ ꓠꓯꓸꓼ ꓗꓪ ꓘꓴ ꓜꓲ ꓞꓳ ꓠꓯꓸꓼ ꓘꓴ ꓜꓲ ꓞꓳ ꓔꓯ ꓒꓳꓹ ꓔꓴ ꓢꓴ ꓠꓯꓸꓼ ꓗꓪ ꓛꓲ ꓢꓲꓽ ꓫꓬ ꓟ ꓠꓬ ꓟꓬꓱꓽ ꓬꓰ ꓡ ꓡꓳ ꓐꓰ ꓕꓱ ꓡꓱ ꓐꓯˍ ꓡꓳ꓿ ꓠꓬꓲꓸ ꓠꓬꓲ ꓠꓬ ꓠꓱꓸ ꓐꓯꓼ ꓙꓵꓻ ꓠꓲꓹ ꓔꓯ ꓥ ꓟꓲ ꓫꓸ ꓕꓱ ꓠꓹ ꓟ ꓠꓱꓸ ꓐꓯꓼ ꓙꓵꓻ ꓠꓲꓹ ꓐꓰ ꓕꓲ ꓪꓺꓼ ꓟꓬꓱꓽ ꓬꓰ ꓠꓹ ꓟ ꓠꓱꓸ ꓐꓯꓼ ꓙꓵꓻ ꓠꓲꓹ ꓗꓪ ꓥ ꓟꓲ ꓚꓱꓽ ꓙ ꓟ ꓣꓱꓽ ꓛꓰ ꓙꓳˍ ꓐꓷˍ ꓥꓳ ꓐꓰ ꓕꓱ ꓡꓱ ꓓꓵꓽ ꓙꓽ ꓡ ꓟ ꓪꓴꓸ ꓠꓬꓲ ꓠꓲ ꓠꓬꓲꓸ ꓠꓬꓲ ꓢꓲꓽ ꓫꓬ ꓟ ꓠꓬ ꓠꓱꓸ ꓐꓯꓼ ꓙꓵꓻ ꓠꓲꓹ ꓗꓪ ꓛꓲ ꓟꓬꓱꓽ ꓬꓰ ꓔꓬ ꓡꓳ ꓐꓰ ꓠꓬꓲꓸ ꓠꓬꓲ ꓕꓱ ꓡꓱ ꓐꓯˍ ꓟ ꓙꓳ ꓡ ꓐꓷ꓿ ꓕꓱ ꓟ ꓠꓬ ꓢꓲꓽ ꓫꓬ ꓟ ꓚꓱꓽ ꓔꓯ ꓟꓳꓸ ꓠꓬꓲꓸ ꓠꓬꓲ ꓦ ꓕꓲ ꓒꓳꓹ ꓔꓯ ꓢꓲ ꓗꓪ ꓢꓷꓸ ꓠꓲꓹ ꓙꓳ ꓒ ꓐꓴˍ ꓐꓰ ꓠꓬꓲꓸ ꓠꓬꓲ ꓐꓯ ꓔ ꓟ ꓠꓬꓲꓸ ꓠꓬꓲ ꓐꓯ ꓔ ꓟ ꓚꓱꓹ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓐꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵꓻ ꓥ ꓡꓳ꓿ RVA ꓡꓲ ꓢꓴ ꓢꓰ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓞꓳ ꓐꓰ ꓟꓴꓽ ꓖꓪ ꓐꓳ ꓒ ꓐꓰ ꓟꓴꓽ ꓖꓪ ꓒ ꓓꓽ ꓮꓸ ꓞꓲ ꓡꓲ ꓗꓪ ꓔ ꓟ ꓥꓪ ꓠꓴꓽ ꓪꓴ-ꓢ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓞꓳ ꓐꓰ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿ ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵꓻ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓓꓬ ꓟ ꓬꓲꓻ ꓙꓬ ꓪ ꓠꓬꓲ ꓡꓳꓹ ꓬꓰˍ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵꓻ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ